ꓮꓽ ꓙꓵ ꓢꓴ ꓐꓴ ꓠꓯꓸꓼ ꓗꓪ ꓪꓴ-ꓢ ꓡꓰ ꓶꓼ ꓥꓳ ꓙꓱꓽ ꓖꓶˍ ꓟ ꓘꓳ ꓣꓴ ꓟꓶ ꓝꓲ꓿ ꓕꓲ ꓘꓳ ꓡꓱꓸꓼ ꓗꓪ 1 ꓦ 1 ꓠꓬꓲ ꓗꓪ ꓐꓰ ꓪꓴꓸ ꓔꓴ ꓢꓲ ꓠꓲ ꓠꓲꓸ ꓟꓲ 12 ꓦ ꓟ 7 ꓠꓬꓲ ꓗꓪ ꓛꓲ ꓪꓴ-ꓢ ꓐꓯ ꓘꓶꓽ ꓗꓪ ꓐꓰ ꓢꓯꓼ ꓖꓶ ꓡ ꓢꓴ ꓣꓳ ꓗꓴ ꓜꓲ ꓞꓳ ꓟꓸ ꓒ ꓔꓯ ꓫꓸ ꓟꓴ ꓕꓱ ꓡꓱ ꓐꓯ ꓡꓯ꓿ ꓪꓴꓸ ꓟ ꓕꓽ ꓢꓲ ꓗꓪ ꓠꓽ ꓠꓲ ꓥꓳ꓿ ꓖꓳ ꓟ ꓕꓽ ꓢꓲ ꓗꓪ ꓠꓽ ꓠꓲ ꓕꓱ ꓗꓪ ꓟꓵꓽ ꓙ ꓟꓵꓽ ꓡꓳꓸ ꓢꓴ ꓐꓴ ꓔꓯ ꓥ ꓟꓲ ꓫꓸ ꓟꓴ ꓕꓲ ꓔꓲ ꓐꓯ ꓠꓽ ꓔ꓿ ꓮꓸ ꓫꓵ ꓪꓴꓸ ꓠꓬ ꓐꓯ ꓠꓬ ꓕꓲ ꓘꓳꓼ ꓡꓱꓸꓼ ꓗꓪ ꓣꓳ ꓢꓲ ꓤ ꓐꓴ ꓔꓯ ꓠꓬꓲ ꓡꓳꓸ ꓗꓪ ꓫꓵꓽ ꓖꓶ ꓢꓴ ꓥ ꓟ ꓑꓶꓸ ꓓꓴ ꓠꓲ ꓮꓽ ꓘꓶꓸ ꓫꓸ ꓟꓴ ꓕꓱ ꓡꓱ ꓐꓯ ꓙꓲꓽ ꓙꓳˍ ꓥ꓿ ꓖꓳ ꓟ ꓑꓶꓸ ꓓꓴ ꓠꓲ ꓫꓸ ꓟꓴ ꓕꓱ ꓗꓪ ꓚꓳ ꓐꓯ ꓩꓴ ꓡ ꓠꓲ ꓪꓴꓸ ꓟ ꓕꓽ ꓢ ꓠꓽ ꓠꓲ ꓘꓴ ꓜꓲ ꓞꓳ ꓗꓪ ꓔꓬ ꓟ ꓬꓲꓼ ꓤ ꓠꓬꓲ ꓤ ꓐꓴ ꓮꓽ ꓙꓵ ꓢꓴ ꓐꓴ ꓔꓯ ꓥ ꓟꓲ ꓪꓴ-ꓢ ꓡꓰ ꓶꓼ ꓥꓳ ꓙꓱꓽ ꓖꓶ ꓢꓲ ꓠꓬꓲ ꓫꓸ ꓟꓴ ꓕꓱ ꓡꓱ ꓐꓯ ꓓꓴ ꓥꓳ꓿ ꓪꓴꓸ ꓟ ꓡꓰ ꓐꓰ ꓕꓲ ꓡꓬ ꓥ ꓪ ꓠꓲꓹ ꓠꓴ ꓟ ꓫꓬꓹ ꓧꓪ ꓐꓴ ꓠꓲꓹ ꓟꓲ 12 ꓦ ꓛꓲ ꓡ ꓕꓽ ꓠꓽ ꓠꓲ ꓮ ꓡꓲ ꓕꓲ ꓣꓳ ꓟ ꓡꓰ ꓠꓲ ꓬꓰ-ꓢꓴ ꓦꓵ ꓟꓸ ꓟꓲ ꓟ ꓕꓱ ꓡꓱ ꓡꓯꓼ ꓫꓵ ꓚ ꓠꓬꓲ ꓫꓵꓽ ꓥ꓿ ꓪꓴꓸ ꓟ ꓑꓶꓸ ꓓꓴ ꓥ ꓠꓽ ꓠꓲ ꓬꓰ-ꓢꓴ ꓦꓵ ꓟꓸ ꓟꓲ ꓔꓯ ꓠꓽ ꓠꓲ ꓟꓽ ꓚ꓿ ꓮꓸ ꓫꓵ ꓪꓴꓸ ꓠꓬ ꓐꓯ ꓠꓬ ꓬꓲ ꓪꓽ ꓠꓲ ꓚ ꓓꓳ ꓖꓴ ꓟ ꓑꓶꓸ ꓓꓴ ꓠꓲ ꓥ ꓚ ꓡ ꓕꓽ ꓠꓽ ꓠꓲ ꓦ ꓑꓹ ꓕꓽ ꓕꓯ ꓧꓳ ꓡ ꓐꓯ ꓠꓯ ꓥꓳ ꓡꓰ꓿ ꓪꓴꓸ ꓟ ꓑꓶꓸ ꓓꓴ ꓠꓲ ꓪꓴꓸ ꓕꓲ ꓫꓵꓽ ꓟ ꓔꓯ ꓠꓽ ꓢꓲ ꓠꓲ ꓠꓲꓸ ꓟꓲ ꓠꓽ ꓠꓲ ꓥꓳ꓿ ꓕꓲ ꓘꓳꓼ ꓡꓱꓸꓼ ꓗꓪ ꓣꓳ ꓐꓴ ꓔꓯ ꓔ ꓙ ꓡꓳꓸ ꓙ ꓗꓷ ꓟ ꓑꓶꓸ ꓓꓴ ꓠꓴ ꓤꓶꓻ ꓦꓬꓼ ꓠꓬꓲ ꓠꓯꓸꓼ ꓗꓪ ꓮꓸ ꓫꓵ ꓕꓲ ꓫꓵꓽ ꓟ ꓑꓶꓸ ꓡꓰ ꓢꓲ ꓠꓲ ꓡꓯꓼ ꓫꓵ ꓙꓰ ꓠꓬ ꓥ ꓐꓯ ꓓꓴ ꓟ ꓕꓲ ꓟ ꓔꓯ ꓐꓯ ꓓꓴ ꓥꓳ꓿ ꓪꓴꓸ ꓟ ꓡꓰ ꓐꓰ ꓕꓲ ꓡꓬ ꓕꓲ ꓘꓳꓼ ꓡꓱꓸꓼ ꓗꓪ ꓣꓳ ꓦꓲ ꓢꓲ ꓒꓽ ꓙꓳ ꓢꓴ ꓠꓽ ꓠꓲ ꓦꓲ ꓢꓲ ꓒꓽ ꓔꓯ ꓫꓸ ꓟꓴ ꓕꓲ ꓐꓯ ꓡꓯ ꓟꓽ ꓥ ꓐꓯ꓿ ꓬꓲꓼ ꓙꓰ ꓕꓽ ꓠꓽ ꓠꓲ ꓦꓲ ꓢꓲ ꓒꓽ ꓔꓯ ꓫꓸ ꓟꓴ ꓔꓲ ꓐꓯ ꓡꓯ꓿ ꓮꓸ ꓫꓵ ꓪꓴꓸ ꓠꓬ ꓐꓯ ꓠꓬ ꓦꓲ ꓢꓲ ꓒꓽ ꓟ ꓐꓯ ꓐꓯ ꓔ ꓡꓰ ꓣꓳ ꓒ ꓕꓲ ꓠꓬꓲ ꓕꓽ ꓠꓽ ꓠꓲ ꓪꓴꓸ ꓟ ꓣꓳ ꓔꓯ ꓢꓴ ꓠꓲ ꓞꓳ ꓒꓵꓽ ꓡ ꓐꓯ ꓠꓯ ꓥ꓿ ꓪꓴꓸ ꓟ ꓑꓶꓸ ꓓꓴ ꓠꓲ ꓣꓳ ꓦꓲ ꓢꓲ ꓒꓽ ꓟꓽ ꓙꓳ ꓢꓴ ꓥ ꓟꓲ ꓥꓳ ꓡꓰ ꓡꓯꓼ ꓫꓵ ꓮ ꓡꓲ ꓐꓯ ꓠ ꓔ ꓐꓯ ꓠꓽ ꓠꓲ ꓪꓴ-ꓢ ꓔꓯ ꓫꓸ ꓟꓴ ꓪ ꓕꓲ ꓘꓳꓼ ꓡꓱꓸꓼ ꓗꓪ ꓥ ꓔꓯ ꓧꓳꓽ ꓗꓳꓸ ꓖꓶ ꓡ ꓟ ꓑꓶꓸ ꓓꓴ ꓕꓱ ꓡꓱ ꓐꓯ ꓡꓯ ꓠꓲ ꓠꓴ ꓟ ꓫꓬꓹ ꓧꓪ ꓐꓴ꓿ ꓪꓴꓸ ꓕꓽ ꓠꓽ ꓠꓲ ꓦꓲ ꓢꓲ ꓒꓽ ꓣꓱꓽ ꓢꓴ ꓡꓰ ꓠꓲ ꓣꓳ ꓦꓲ ꓢꓲ ꓟ ꓔꓯ ꓫꓸ ꓟꓴ ꓕꓲ ꓘꓶꓽ ꓔꓲ ꓐꓯ ꓧꓳ ꓡꓯ ꓠꓲ ꓠꓴ ꓟ ꓫꓬꓹ ꓧꓪ ꓐꓴ ꓕꓲ ꓘꓳꓼ ꓡꓰ ꓡꓳꓹ ꓡ ꓠꓬꓲ ꓮꓽ ꓘꓶꓸ ꓟꓽ ꓐꓯ ꓧꓳ ꓪ ꓣꓳ ꓡꓲ ꓢꓴ ꓬꓲ ꓡꓲꓽ ꓗꓪ ꓠꓽ ꓠꓲ ꓫꓸ ꓟꓴ ꓐꓯ ꓓꓳ ꓟ ꓕꓱ ꓟ ꓮꓽ ꓘꓶꓸ ꓣꓱꓽ ꓟꓽ ꓚꓬꓽ ꓟ ꓑꓶꓸ ꓓꓴ ꓠꓲ ꓕꓱ ꓡꓱ ꓟꓽ ꓐꓯ ꓧꓪ꓿ ꓪꓴꓸ ꓟ ꓑꓶꓸ ꓓꓴ ꓢꓴ ꓫꓵꓽ ꓗꓪ ꓠꓽ ꓠꓲ ꓟꓽ ꓥ꓿ ꓪꓴꓸ ꓡꓰ ꓡꓯꓼ ꓫꓵ ꓡꓯꓼ ꓫꓵ ꓐꓯ ꓧꓪ ꓓꓴ ꓔꓯ ꓟꓳꓻ ꓕꓽ ꓠꓽ ꓠꓲ ꓣꓳ ꓖꓶ ꓮꓽ ꓘꓶꓸ ꓐꓯ ꓙꓲꓽ ꓙꓳ ꓐꓷ꓿ ꓪꓴꓸ ꓟ ꓑꓶꓸ ꓓꓴ ꓤ ꓠꓱ ꓡꓰ ꓠꓲ ꓤ ꓠꓱ ꓤ ꓥ ꓟꓲ ꓣꓳ ꓮꓽ ꓐꓽ ꓮ ꓟ ꓔꓯ ꓮꓽ ꓐꓽꓳ ꓠꓴ ꓠꓲ ꓥ ꓔꓯ ꓕꓲ ꓘꓳꓼ ꓡꓱꓸꓼ ꓗꓪ ꓧꓪꓸ ꓧꓪ ꓦꓵ ꓪꓴꓽ ꓡ ꓖꓶ ꓡ ꓟ ꓑꓶꓸ ꓓꓴ ꓫꓸ ꓟꓴ ꓟ ꓕꓱ ꓡꓱ ꓐꓯ ꓧꓳ ꓡꓯ꓿ ꓪꓴꓸ ꓔ ꓣꓳ ꓮꓽ ꓐꓽ ꓮ ꓟ ꓣꓱꓽ ꓢꓴ ꓥ ꓟꓲ ꓠꓴ ꓪꓽ ꓛꓱꓽ ꓤ ꓟ ꓔꓯ ꓧꓪꓸ ꓧꓪ ꓡꓰ ꓔꓲ ꓟꓳꓻ ꓞꓲ ꓡ ꓟ ꓑꓶꓸ ꓓꓴ ꓠꓲ ꓮꓽ ꓐꓽ ꓮ ꓟ ꓐꓯ ꓘꓶꓽ ꓤ ꓟ ꓒꓵꓽ ꓢꓲ ꓠꓲ ꓕꓱ ꓡꓱ ꓕꓲ ꓘꓳꓼ ꓡꓱꓸꓼ ꓗꓪ ꓡꓳꓹ ꓡ ꓪ꓿ ꓪꓴꓸ ꓟ ꓑꓶꓸ ꓓꓴ ꓠꓲ ꓤ ꓠꓱ ꓤ ꓠꓴ ꓪꓽ ꓔꓯ ꓥ ꓟꓲ ꓫꓸ ꓟꓴ ꓐꓯ ꓠꓴ ꓗꓳꓸ ꓑꓳꓸ ꓕ ꓑꓳꓸ ꓮ ꓑꓬ ꓡ ꓥꓳ ꓡꓰ꓿ ꓪꓴꓸ ꓟ ꓫꓸ ꓟꓴ ꓐꓯ ꓡꓯꓽ ꓘꓳ ꓟ ꓟꓲꓽ ꓬꓰ ꓡꓯ ꓐꓯ ꓠꓴ ꓟ ꓕꓲ ꓔꓲ ꓬꓲꓼ ꓠꓬꓲꓸ ꓖꓶ ꓢꓯꓼ ꓖꓶ ꓠꓲꓹ ꓫꓵ ꓥ ꓠꓲ ꓠꓴ ꓟ ꓫꓬꓹ ꓧꓪ ꓐꓴ꓿ ꓮꓽ ꓟꓬꓹ ꓧꓪ ꓗꓪ ꓥ ꓠꓽ ꓠꓲ ꓦꓲ ꓢꓲ ꓒꓽ ꓔꓯ ꓫꓸ ꓟꓳ ꓟ ꓐꓯ ꓟꓽ ꓪ꓿ ꓬꓲ ꓠꓽ ꓠꓲ ꓥ ꓔꓯ ꓫꓸ ꓟꓳ ꓫꓸ ꓟꓳ ꓮ ꓕꓽ ꓟꓴ ꓕꓽ ꓕꓲ ꓐꓯ꓿ ꓮ ꓕꓽ ꓮ ꓡꓲ ꓐꓯ ꓡꓰ ꓠꓲ ꓟꓶ ꓥ ꓫꓸ ꓟꓳ ꓐꓯ ꓓꓴ ꓟ ꓠꓲ ꓐꓯ ꓡꓯꓽ ꓘꓳ ꓙꓲꓽ ꓙꓳ ꓐ ꓐꓯ ꓠꓯ ꓦ ꓠꓯꓸꓼ ꓗꓪ ꓪ ꓜꓲ ꓠꓲꓹ ꓪꓴꓽ ꓡ ꓓꓴ ꓔꓲ ꓙꓳ ꓚꓬꓼ ꓐꓷˍ ꓐꓯ ꓠꓯ ꓖꓯ ꓥꓳ ꓡꓰ꓿ ꓑꓶꓸ ꓓꓴ ꓠꓲ ꓦꓲ ꓢꓲ ꓟꓽ ꓒ ꓟꓽ ꓙꓳ ꓖꓶ ꓠꓲ ꓮ ꓗꓪ ꓟꓽ ꓐꓯ ꓣꓳ ꓕꓽ ꓐꓯ ꓟ ꓣꓳ ꓪꓴ-ꓢ ꓔꓯ ꓫꓸ ꓟꓳ ꓕꓱ ꓡꓱ ꓐꓯ ꓡꓯ ꓥꓳ꓿ ꓑꓶꓸ ꓓꓴ ꓠꓲ ꓠꓬꓲꓸ ꓟꓲ ꓟꓶꓽ ꓘꓶꓽ ꓗꓪ ꓣꓳ ꓐꓴ ꓕꓲ ꓡꓯꓸ ꓐꓰ ꓪꓴ-ꓢ ꓐꓯ ꓘꓶꓽ ꓢꓳ ꓠꓬꓲ ꓠꓹ ꓟ ꓐꓱ ꓶ ꓠꓬ ꓬꓳ-ꓦ 4 ꓕꓱ 4 ꓝꓲꓸ 6 ꓝꓲꓸ ꓗꓪ ꓟ ꓟꓸ ꓟꓲ ꓔꓯ ꓢꓳ ꓓꓴ ꓥ ꓪ꓿ ꓬꓳ-ꓦ ꓕꓳ ꓶ 4 ꓕꓱ 4 ꓝꓲꓸ ꓐꓰ 6 ꓝꓲꓸ ꓗꓪ ꓟ ꓟꓸ ꓟꓲ ꓔꓯ ꓢꓳ ꓓꓴ ꓥꓳ꓿ ꓬꓰ-ꓢꓴ ꓠꓬ ꓢ-ꓟ-ꓡꓲ ꓟꓵꓽ ꓗꓪ ꓗꓳꓸ ꓙꓰ ꓠ ꓗꓹ ꓠꓬꓲ ꓬꓲ ꓠꓬ ꓬ-ꓗꓴ ꓡꓰ ꓬꓲ ꓤ ꓬꓳ-ꓢꓷ ꓔꓯ ꓖꓶ ꓗꓷ ꓟ ꓦ ꓟꓲ ꓖꓳ ꓕꓲ ꓡꓯꓼ ꓒ ꓕꓲ ꓗꓪ ꓟ ꓢꓲꓽ ꓛꓬ ꓟꓵ ꓔ ꓟ ꓢ-ꓟ-ꓡꓲ ꓡꓳ ꓒꓱ ꓗꓪ ꓛꓲ ꓬꓰˍ ꓡꓳ꓿ ꓖꓳ ꓗꓪ ꓠꓬ ꓬ-ꓗꓴ ꓬꓲꓻ ꓙꓬ ꓘꓴ ꓕꓲ ꓘꓴ ꓙꓳˍ ꓡꓳ꓿ ꓬꓲ ꓠꓬ ꓜꓻ ꓫꓱꓽ ꓪꓴꓽ ꓧꓶ ꓠꓬꓲ ꓬꓲꓻ ꓙꓬ ꓘꓴ ꓒ ꓕꓲ ꓗꓪ ꓠꓬꓲ ꓠ ꓡꓳ꓿ ꓖꓳ ꓕꓯ ꓠꓬ ꓮꓽ ꓡ ꓟꓳꓼ ꓡꓳ ꓥ ꓡꓳ꓿ ꓕꓱ ꓡꓱ ꓐꓯˍ꓿ ꓮ ꓕꓽ 7 ꓝꓲꓸ ꓗꓪ ꓠꓽ ꓠꓲ ꓢ-ꓟ-ꓡꓲ ꓤ ꓟꓶ ꓤ ꓕꓲ ꓣꓳ ꓠꓬ ꓬꓲꓻ ꓙꓬ ꓚꓵꓹ ꓐꓰ ꓡ ꓕꓯ ꓬꓰ-ꓢꓴ ꓡꓰ ꓬꓲ ꓔꓯ ꓥꓪ ꓔꓯ ꓬꓲꓻ ꓙꓬ ꓖꓶ ꓓꓳ ꓡꓯ ꓐꓯ ꓖꓶˍ ꓡꓳ꓿ ꓐꓯ ꓘꓶ ꓕꓲ ꓗꓪ ꓵ ꓢꓲ ꓠꓽ ꓠꓲ ꓕꓲ ꓕꓱ ꓡꓱꓸꓼ ꓗꓪ ꓙꓳˍ ꓥ꓿ ꓳ ꓟ ꓑꓶꓸ ꓓꓴ ꓠꓲꓹ ꓟꓽ ꓥ ꓠꓲꓹ ꓟꓲ ꓪꓴ-ꓢ ꓐꓯ ꓘꓶ ꓗꓪ ꓐꓰ ꓢꓯꓼ ꓖꓶ ꓠꓲꓹ ꓫꓵˍ ꓠꓴ ꓟ ꓠꓽ ꓠꓲ ꓬꓲ ꓕꓲ ꓟꓳꓽ ꓠ ꓑꓶꓸ ꓡꓰˍ ꓟ ꓕꓱ ꓡꓱ ꓐꓯ ꓠꓲꓹ ꓫꓵˍ ꓑꓶꓸ ꓡꓰꓳ ꓫꓬꓼ ꓠꓯ ꓥꓳ ꓡꓰ꓿ ꓳ ꓟ ꓑꓶꓸ ꓓꓴ ꓠꓲ ꓑꓶꓸ ꓡꓰˍ ꓟ ꓙ ꓖꓴ ꓕꓱ ꓟ ꓔꓯ ꓓꓵꓽ ꓙꓽ ꓠꓬꓲ ꓕꓽ ꓠꓽ ꓠꓲ ꓮ ꓡꓲ ꓟꓳꓻ ꓪ ꓐꓯ ꓕꓽ ꓮꓽ ꓢꓳꓸ ꓑ ꓢ-ꓟ-ꓡꓲ ꓤ ꓟꓶ ꓤ ꓟꓸ ꓟꓲ ꓕꓱ ꓟ 4 ꓕꓱ ꓗꓪ ꓚꓳꓸ ꓕꓱ ꓡꓰ ꓵ ꓠꓬꓲ ꓕꓽ ꓠꓽ ꓠꓲ ꓳ ꓟ ꓗꓪ ꓢ-ꓟ-ꓡꓲ ꓤ ꓟꓶ ꓤ ꓕꓱ ꓟ ꓔꓯ ꓡꓳꓸ ꓟꓳˍ꓿ ꓢ-ꓟ-ꓡꓲ ꓤ ꓟꓶ ꓤ ꓐꓯ ꓓꓴ ꓟ ꓠꓽ ꓠꓲ ꓖꓳ ꓪꓴꓽ ꓟ ꓬꓰ ꓢꓴ ꓬꓲ ꓠꓽ ꓠꓲ ꓟꓶ ꓥ ꓮ ꓕꓽ ꓬꓲꓻ ꓙꓬ ꓚꓵꓹ ꓠ ꓗꓷ ꓡꓰ ꓡꓰ ꓟꓳꓼ ꓡꓳ ꓔꓲ ꓫꓵ ꓗꓪ ꓙꓳ ꓙꓳ ꓖꓬꓳ ꓫꓬ ꓠꓯ ꓠꓯ ꓖꓶ ꓟꓽ ꓖꓬ ꓞꓳ ꓤ ꓘꓶ ꓢꓴ ꓟ ꓑꓶꓸ ꓓꓴ ꓟꓶ ꓘꓶ ꓙꓵꓹ ꓗꓪ ꓖꓶ ꓢꓴ ꓡꓴ ꓟꓶ ꓢꓴ ꓡꓴ ꓔ ꓟ ꓑꓶꓸ ꓓꓴ ꓬꓲ ꓖꓰ ꓟꓽ ꓑꓶꓸ ꓓꓴ ꓫꓬ ꓠꓯ ꓖꓯ꓿ ꓮ ꓔ ꓐꓯ ꓕꓽ ꓠꓽ ꓠꓲ ꓬꓲ ꓠꓽ ꓠꓲ ꓖꓳ ꓪꓴꓽ ꓟ ꓥ ꓟ ꓑꓶꓸ ꓓꓴ ꓠꓲ ꓖꓰ ꓟꓽ ꓑꓶꓸ ꓕꓲ ꓠꓬꓹ ꓓꓴ ꓟ ꓗꓪ ꓠꓽ ꓠꓲ ꓟꓶ ꓥ꓿ ꓢꓲ ꓒꓽ ꓬꓰ-ꓢꓴ ꓙꓲ-ꓢꓴ ꓬꓲ ꓛꓳꓽ ꓒꓯꓹ ꓐꓰ ꓬꓲ ꓪꓽ ꓠꓽ ꓠꓲ ꓳ ꓟ ꓗꓪ ꓕꓱ ꓡꓰ ꓖꓶ ꓫꓬꓼ ꓢꓳ ꓑ ꓐꓯ ꓠꓴ ꓗꓪ ꓥ꓿ ꓢ-ꓟ-ꓡꓲ ꓟꓵꓽ ꓗꓪ ꓗꓳꓸ ꓙꓰ ꓢꓲ ꓠꓬꓲ ꓕꓱ ꓡꓱ ꓐꓯ ꓢꓲ ꓛꓬ ꓟꓬꓱ ꓔ ꓟ ꓗꓪ ꓛꓲ ꓕꓽ ꓠꓽ ꓢꓲ ꓒꓽ ꓬꓰ-ꓢꓴ ꓠꓽ ꓠꓲ ꓙ ꓖꓴ ꓮꓽ ꓠꓱ ꓟ ꓕꓽ ꓦꓬꓼ ꓠꓬꓲ ꓗꓪ ꓠꓽ ꓠꓲ ꓙ ꓖꓴ ꓫꓴꓹ ꓫꓬꓼ ꓟꓽ ꓥ꓿ ꓮꓸ ꓟꓴꓽ ꓙꓽ ꓖꓶ ꓟꓽ ꓐꓯ ꓦ ꓪꓴꓸ ꓔ ꓙ ꓖꓴ ꓬꓲ ꓪꓽ ꓟꓸ ꓟꓲ ꓟ ꓮ ꓡꓲ ꓗꓪ ꓟꓸ ꓛꓲ ꓡꓲ ꓛꓲ ꓒꓯꓹ ꓠꓲ ꓙꓳ ꓖꓬꓳ ꓫꓬ꓿ ꓪꓴꓸ ꓔ ꓪꓴꓸ ꓡꓰ ꓖꓰ ꓕꓽ ꓠꓽ ꓠꓲ ꓢ-ꓟ-ꓡꓲ ꓤ ꓟꓶ ꓤ ꓟ ꓮꓸ ꓙꓬ ꓢꓲ ꓠꓬꓹ ꓓꓴ ꓤ ꓟꓶ ꓠꓬꓲ ꓗꓪ ꓠꓲ ꓢ-ꓟ-ꓡꓲ ꓤ ꓟꓶ ꓤ ꓟ ꓠꓽ ꓠꓲ ꓠꓱ ꓡꓴ ꓤ ꓚꓱꓸ ꓢꓲ ꓡ ꓠꓬꓲ ꓫꓬ ꓠꓯ ꓖꓯ꓿ ꓪꓴꓸ ꓔ ꓠꓽ ꓠꓲ ꓮ ꓡꓲ ꓐꓯ ꓐꓯ ꓕꓽ ꓠꓽ ꓠꓲ ꓮ ꓬꓲ ꓡꓯ ꓐꓳ ꓥ ꓔꓯ ꓮ ꓬꓲ ꓙꓬ ꓔꓯ ꓖꓶ ꓓꓳ ꓡꓯ ꓠ ꓐꓯ ꓧꓪ ꓙꓳ꓿ ꓪꓴꓸ ꓔ ꓠꓽ ꓠꓲ ꓮꓸ ꓫꓵˍ ꓖꓯ ꓠꓴ ꓪꓽ ꓬꓴ-ꓔ ꓡ ꓞꓳ ꓗꓸ ꓠꓯꓸ ꓥ ꓠꓴ ꓮꓸ ꓖꓯ ꓮꓸ ꓫꓵ ꓗꓴꓸ ꓙꓲ ꓟꓽ ꓙꓳ ꓪ ꓡꓰ ꓥ ꓠꓴ ꓢꓲ ꓠꓴ ꓪꓽ ꓠꓽ ꓮꓸ ꓫꓵ ꓡꓰ ꓟꓽ ꓢꓯꓼ ꓓ ꓡꓰ ꓖꓯ ꓪ ꓑꓶꓸ ꓓꓴ ꓥ ꓠꓴ ꓔꓯ ꓬꓲ ꓙꓬ ꓗꓪ ꓖꓶ ꓢꓲ ꓕꓲ ꓐꓯ ꓠꓯ ꓖꓯ ꓬꓳ-ꓫꓸ ꓪ ꓘꓶꓽ ꓟ ꓢꓲ ꓕꓱ ꓡꓱ ꓕꓱ ꓓꓴ ꓡꓰ ꓕꓱ ꓕꓽ ꓢꓲ ꓠꓲ ꓠꓬꓲ ꓠꓬ ꓜꓽ ꓜꓲꓼ ꓡ ꓪ ꓡꓰ ꓔ ꓥꓳ ꓡꓰ꓿ ꓪꓴꓸ ꓔ ꓠꓽ ꓠꓲ ꓕꓱ ꓡꓱ ꓢꓲ ꓒꓽ ꓬꓰ-ꓢꓴ ꓗꓸ ꓠꓯꓸ ꓬꓲ ꓪꓽ ꓠꓬꓲ ꓣꓳ ꓠꓽ ꓠꓲ ꓕꓱ ꓡꓱ ꓕꓱ ꓪꓴꓽ ꓫꓬ ꓠꓯ ꓖꓯ ꓪꓴꓸ ꓔ ꓠꓽ ꓠꓲ ꓮ ꓠꓴ ꓠꓽ ꓕꓲ ꓔꓬ ꓟꓽ ꓥ ꓚꓬꓴ ꓢꓯ ꓥ ꓠꓲ ꓖꓶ ꓓꓳ ꓠꓹ ꓬꓲ ꓙꓬ ꓟ ꓠꓽ ꓕꓲ ꓞꓲꓸ ꓟꓽ ꓢꓲ ꓡꓳ ꓫꓬ ꓟ ꓠꓴ ꓬꓲ ꓙꓬ ꓖꓶ ꓓꓳ ꓡ ꓓꓴ ꓑ ꓡꓲ ꓥ ꓢꓲꓽ ꓢ ꓠꓯ ꓥ ꓠꓲ ꓖꓶ ꓓꓳ ꓓꓴ ꓠꓲ ꓔꓶ ꓟꓽ ꓢꓲ ꓡꓳ ꓫꓬ ꓟ ꓕꓱ ꓡꓱ ꓐꓯ ꓧꓳ ꓚꓰꓼ ꓣꓳ꓿ ꓪꓴꓸ ꓔ ꓠꓽ ꓠꓲ ꓮ ꓬꓲ ꓠꓴ ꓠꓲ ꓖꓶ ꓓꓴ ꓬꓲ ꓙꓬ ꓕꓱ ꓟ ꓟꓽ ꓢꓲ ꓡ ꓐꓯ ꓥ ꓬꓲ ꓙꓬ ꓟꓳ ꓡꓳ ꓚꓱꓹ ꓟꓽ ꓛꓲ ꓠꓹ ꓟ ꓐꓱ ꓶ ꓥꓳ ꓡꓰ ꓫꓸ ꓔꓳ ꓫꓸ ꓒꓯꓹ ꓥ ꓔꓯ ꓗꓪ ꓡ ꓟꓽ ꓛꓲ ꓠꓹ ꓟ ꓐꓱ ꓶ ꓥ ꓔꓯ ꓮꓸ ꓙꓬ ꓟꓽ ꓢꓲ ꓡ ꓠꓴ ꓥ ꓔꓯ ꓖꓴ ꓡꓯ ꓠꓯ ꓐꓯ ꓙꓳ꓿ ꓳ ꓐꓯ ꓠꓽ ꓠꓲ ꓠꓴ ꓟꓽ ꓢꓲ ꓡ ꓠꓹ ꓔꓯ ꓚꓬ ꓚꓬ ꓔꓲ ꓠꓴ ꓐꓯ ꓠꓴ ꓦꓲ ꓢꓲ ꓒꓽ ꓟ ꓧꓶꓽ ꓧꓶꓽ ꓧꓳꓽ ꓢꓲ ꓥ ꓔꓯ ꓟꓸ ꓪꓴꓽ ꓡꓯ ꓕꓲ ꓐꓯ ꓚꓬ ꓕꓲ ꓪ ꓕꓲ ꓡꓰ ꓐꓯ ꓡ ꓢꓲ ꓪ ꓜꓲ ꓜꓽ ꓜꓲ ꓐꓯ ꓠꓯ ꓥꓳ ꓡꓰ꓿ ꓪ ꓔ ꓠꓽ ꓠꓲ ꓧꓶꓽ ꓧꓶꓽ ꓧꓳꓽ ꓡꓯꓸ ꓐꓳ ꓧꓶꓽ ꓧꓶꓽ ꓧꓳꓽ ꓡꓯꓸ ꓐꓳ ꓐꓯ ꓖꓴ ꓕꓽ ꓠꓲ ꓥ ꓦꓲ ꓢꓲ ꓒꓽ ꓗꓪ ꓠꓬꓹ ꓢꓲ ꓖꓯ ꓞꓳ ꓔꓬ ꓖꓶ ꓥ ꓦꓲ ꓢꓲ ꓒꓽ ꓟꓽ ꓙꓳ ꓢꓲ ꓡꓰ ꓐꓯ ꓳ ꓥꓳ ꓠꓴ ꓐꓯ ꓠꓴ ꓚꓬ ꓚꓬ ꓔꓬ ꓠꓯ ꓖꓶ ꓮ ꓗꓪ ꓟꓽ ꓠꓬꓹ ꓖꓯ ꓬꓲ ꓖꓶ ꓖꓴ ꓪꓴꓽ ꓟ ꓥꓳ ꓢꓯꓸ ꓖꓯ ꓪꓴꓸ ꓘꓪ ꓠꓲ ꓠꓴ ꓠꓽ ꓥꓪ ꓣꓳ ꓠꓬꓹ ꓖꓴ ꓫꓵˍ ꓟ ꓐꓰ ꓠꓲ ꓒ ꓐꓯ ꓪ ꓔ ꓮ ꓠꓯ ꓢꓲ ꓒꓽ ꓬꓰ-ꓢꓴ ꓥ ꓟ ꓔꓯ ꓬꓲ ꓮ ꓡꓲ ꓐꓯ ꓥ ꓬꓲ ꓠꓴ ꓟ ꓚꓱꓹ ꓟ ꓔꓯ ꓕꓲ ꓕꓲ ꓣꓳ ꓟ ꓢꓷꓸ ꓟ ꓑꓶꓸ ꓓꓴ ꓮ ꓠꓯ ꓥ ꓤꓶꓻ ꓦꓬꓼ ꓠꓬꓲ ꓟ ꓗꓪ ꓠꓽ ꓪ ꓔ ꓠꓽ ꓠꓲ ꓮꓸ ꓙꓬ ꓚꓱꓹ ꓠꓬ ꓟꓽ ꓟꓶ꓾ ꓠꓱꓸ ꓡꓴ ꓟ ꓚꓱꓹ ꓠꓬ ꓟꓽ ꓟꓶ ꓔ ꓛꓲ ꓡ ꓬꓰ ꓢꓲ ꓠꓲ ꓮ ꓡꓲ ꓐꓯ ꓖꓪ꓿ ꓮ ꓠꓯ ꓠꓴ ꓪꓽ ꓙꓳ ꓡꓰ ꓥ ꓠꓽ ꓟꓲ-ꓢ-ꓬ ꓐꓯ ꓢꓴ ꓔꓯ ꓟꓳꓻ ꓛꓬ ꓐꓳ꓿ ꓮ ꓔ ꓐꓯ ꓔ ꓠꓲ ꓥ ꓚꓱꓹ ꓬꓰ ꓓꓴ ꓟ ꓠꓲ ꓮꓽ ꓙꓵ ꓢꓷꓸ ꓥ ꓦꓲ ꓢꓲ ꓒꓽ ꓥ ꓖꓴ ꓪꓴꓽ ꓟ ꓬꓰ ꓓꓴ ꓠꓲ ꓮꓽ ꓙꓵ ꓢꓷꓸ ꓓꓴ ꓕꓲ ꓣꓳ ꓥ ꓟꓳꓻ ꓦ ꓖꓴ ꓚ ꓠꓴ ꓪꓽ ꓙꓳ ꓢꓷꓸ ꓡꓯ꓿ ꓡꓯꓹ ꓡꓯꓹ ꓛꓳ ꓡꓯ ꓛꓳ ꓡꓯ ꓢ ꓢ ꓡꓰ ꓪꓴꓽ ꓧꓳ ꓢꓲ ꓑꓲ ꓡ ꓐꓯ ꓠꓲ ꓖꓯ ꓳ ꓟ ꓑꓶꓸ ꓓꓴ ꓖꓴ ꓪꓴꓽ ꓟ ꓬꓰ-ꓢꓴ ꓕꓲ ꓣꓳ ꓡꓰ ꓢꓲ ꓒꓽ ꓬꓰ-ꓢꓴ ꓔꓯ ꓒ ꓜꓲ ꓗꓷ ꓕꓽ ꓬꓲ ꓤꓶꓻ ꓦꓬꓼ ꓠꓬꓲ ꓔꓯ ꓑꓶꓸ ꓡꓰ ꓝꓲ ꓥ ꓐꓯ ꓠꓯ ꓖꓯ꓿ ꓳ ꓐꓯ ꓠꓲꓹ ꓟꓲ ꓠꓴ ꓕꓲ ꓘꓳꓼ ꓡꓱꓸꓼ ꓗꓪ ꓪꓴ-ꓢ ꓐꓯ ꓘꓶ ꓠ ꓠꓹ ꓪꓴ-ꓢ ꓦꓲ ꓗꓪ ꓡ ꓢꓲ ꓠ ꓠꓹ ꓠꓬꓹ ꓠꓴ ꓠꓬ ꓫꓵꓽ ꓑꓶꓸ ꓬꓲ ꓦ ꓪꓯ꓿ ꓠꓲꓹ ꓟꓲ ꓕꓲ ꓐꓯ ꓠꓲꓹ ꓫꓵꓽ ꓫꓬ ꓠꓯ ꓠꓲ ꓠꓴ ꓟ ꓫꓬꓹ ꓧꓪ ꓐꓴ꓿ ꓪꓴ-ꓢ ꓐꓯ ꓘꓶ ꓟ ꓒ ꓑ ꓙꓽ ꓡꓰ ꓕꓽ ꓠꓽ ꓠꓲ ꓢ-ꓟ-ꓡꓲ ꓤ ꓟꓶ ꓤ ꓕꓱ ꓟ ꓠꓽ ꓠꓲ ꓑꓶꓸ ꓬꓰꓳ꓿ ꓬꓲ ꓖꓴ ꓪꓴꓽ ꓟ ꓬꓲ ꓠꓲꓹ ꓫꓵ ꓠꓴ ꓔꓯ ꓠꓽ ꓬꓳ꓿ ꓪꓴꓸ ꓕꓽ ꓠꓽ ꓠꓲ ꓥ ꓚꓱꓹ ꓕꓱ ꓟ ꓔꓯ ꓐꓯ ꓒꓴ ꓖꓶ ꓑꓶꓸ ꓓꓴ ꓫꓵꓽ ꓢꓷꓸ ꓓꓴ ꓫꓵꓽ ꓥ ꓕꓲ ꓣꓳ ꓟꓳꓻ ꓦꓬꓳ ꓡꓯꓼ ꓐꓳ ꓠꓴ ꓪꓽ ꓙꓳ꓿ ꓢꓴ ꓔꓯ ꓢꓷꓸ ꓙ ꓟꓳ ꓙ ꓠꓹ ꓟ ꓐꓱ ꓬꓲ ꓤꓶꓻ ꓦꓬꓼ ꓠꓬꓲ ꓔꓯ ꓑꓶꓸ ꓡꓰ ꓝꓲ ꓥ ꓕꓯ ꓐꓯ ꓠꓯ ꓗꓷ꓿ ꓳ ꓟ ꓑꓶꓸ ꓓꓴ ꓠꓲꓹ ꓟꓲ ꓣꓳ ꓐꓴ ꓡꓰ ꓪꓴ-ꓢ ꓐꓯ ꓘꓶ ꓠ ꓠꓹ ꓠꓹ ꓟ ꓐꓱ ꓕꓱ ꓗꓪ ꓡꓻ ꓬꓲ ꓡ ꓕꓽ ꓦꓲ ꓘꓴꓻ ꓙꓳ ꓓꓳ ꓕꓽ ꓠꓴ ꓪꓽ ꓡꓰ ꓕꓲ ꓣꓳ ꓟ ꓔꓯ ꓠꓴ ꓑꓶꓸ ꓡꓰ ꓟ ꓤꓶꓻ ꓦꓬꓼ ꓠꓬꓲ ꓚ ꓟꓸ ꓖꓶ ꓠꓬꓲ ꓪꓯ꓾ ꓠꓴ ꓞꓳ ꓫꓱꓽ ꓠꓬꓲ ꓪꓯ ꓠꓲ ꓠꓴ ꓟ ꓫꓬꓹ ꓧꓪ ꓐꓴ꓿ ꓮ ꓕꓽ ꓬꓳ-ꓦ ꓦꓲ ꓕꓱ ꓗꓪ ꓖꓶ ꓡꓯꓼ ꓫꓵ ꓔꓲ ꓡꓳꓸ ꓟꓳ ꓕꓲ ꓝꓲꓸ ꓗꓪ ꓐꓰ ꓞꓲ ꓕꓲ ꓝꓲꓸ ꓗꓪ ꓥ ꓟꓽ ꓥ꓿ ꓪꓴꓸ ꓔ ꓠꓽ ꓠꓲ ꓪꓴꓸ ꓗꓪ ꓖꓶ ꓠꓲ ꓮ ꓡꓲ ꓫꓵꓽ ꓟꓸ ꓟꓲ ꓙꓳˍ ꓥ ꓐꓯ ꓔ ꓤ ꓟꓶ ꓤ ꓕꓲ ꓣꓳ ꓚꓱꓹ ꓬꓰ ꓠꓬꓹ ꓓꓴ ꓟ ꓗꓪ ꓚꓳꓸ ꓠꓲ ꓪꓴꓸ ꓗꓪ ꓚꓳꓸ ꓞꓳ ꓪꓴꓽ ꓕꓲ ꓜꓴꓻ ꓟ ꓧꓳꓽ ꓔꓯ ꓡ ꓢꓲ ꓢꓲ ꓒꓽ ꓬꓰ-ꓢꓴ ꓟꓲꓽ ꓙꓬ ꓗꓪ ꓧꓳꓽ ꓛꓲ ꓡ ꓓꓴ ꓟ ꓔꓯ ꓪꓴꓸ ꓟ ꓟꓸ ꓖꓴ ꓡ ꓐꓯ ꓘꓶ ꓪꓴꓸ ꓟ ꓗꓪ ꓙꓳˍ ꓪꓴꓸ ꓔ ꓡꓯꓼ ꓫꓴ ꓧꓪ ꓠꓬꓲ ꓠꓯ꓿ ꓪꓴꓸ ꓔ ꓠꓲ ꓪꓴꓸ ꓗꓪ ꓛꓲ ꓡ ꓕ ꓠꓽ ꓠꓲ ꓮ ꓠꓯ ꓢꓲ ꓒꓽ ꓬꓰ-ꓢꓴ ꓕꓱ ꓥ ꓠꓽ ꓕꓱ ꓖꓪ ꓖꓴ ꓪꓴꓽ ꓟ ꓬꓰ ꓚꓬ ꓠꓬꓹ ꓓꓴ ꓟ ꓗꓪ ꓚꓳꓸ ꓥ ꓠꓽ ꓬꓲ ꓦꓲ ꓗꓪ ꓚꓳꓸ ꓖꓳ ꓓꓳ ꓡ ꓢꓲ ꓠꓬꓲ ꓚ ꓧꓳꓽ ꓡꓳ ꓫꓬ ꓚꓬ ꓠꓴ ꓟ ꓡꓰ ꓬꓰ ꓐꓯ ꓕꓱ ꓟ ꓔꓯ ꓙꓵꓽ ꓗ ꓦꓬꓼ ꓠꓬꓲ ꓗꓪ ꓠꓲ ꓕꓶꓻ ꓢꓰꓼ ꓠ ꓔꓳꓸ ꓫꓬꓼ ꓬꓲ ꓔꓯ ꓡꓳ ꓢꓰꓼ ꓠ ꓔꓳꓸ ꓫꓬꓼ ꓪꓴꓸ ꓟ ꓑꓶꓸ ꓓꓴ ꓥ ꓧꓳꓽ ꓡꓳ꓿ ꓥ ꓠꓴꓽ ꓜꓴꓻ ꓠꓲ ꓧꓳꓽ ꓡꓳ ꓟ ꓮ ꓡꓲ ꓬꓰ ꓐꓯ ꓠꓴ ꓮ ꓡꓲ ꓓꓵꓽ ꓙꓽ ꓐꓯ꓿ ꓪꓴꓸ ꓔ ꓠꓽ ꓠꓲꓹ ꓢꓲ ꓒꓽ ꓬꓰ-ꓢꓴ ꓠꓲ ꓮ ꓡꓲ ꓒꓳꓹ ꓖꓪ ꓐꓯ ꓮ ꓡꓲ ꓡꓲ ꓟꓽ ꓐꓯ ꓖꓪ ꓙꓳ꓿ ꓪꓴꓸ ꓐꓯ ꓖꓯ ꓠꓴ ꓪꓽ ꓙꓳ ꓬꓰ ꓗ ꓟꓴ ꓠꓴ ꓪꓽ ꓙꓳ ꓚꓱꓹ ꓟꓽ ꓙꓳ ꓢꓴ ꓧꓶꓸ ꓙꓽ ꓒ ꓒ ꓡꓳꓼ ꓗ ꓠꓯ ꓥ ꓖꓶ ꓓꓵꓽ ꓙ ꓠꓬꓲ ꓕꓽ ꓠꓽ ꓠꓲ ꓚꓱꓹ ꓬꓰ ꓠꓬ ꓢꓴ ꓤ ꓟꓶ ꓤ ꓖꓳ ꓣꓳ ꓟ ꓔꓯ ꓠꓽ ꓠꓲ ꓥ ꓟꓽ ꓡꓳꓼ ꓐꓯ ꓢꓲ ꓠꓲ ꓠꓴ ꓡꓲ ꓓꓳ ꓬꓲ ꓕꓲ ꓖ ꓥ ꓡꓲ ꓓꓳ ꓬꓲ ꓕꓲ ꓖ ꓮꓽ ꓙꓵ ꓡꓱꓸ ꓓꓳ ꓬꓲ ꓖꓪ ꓐꓯ ꓠꓯ ꓪꓴꓸ ꓔ ꓠꓽ ꓠꓲ ꓢꓲ ꓒꓽ ꓬꓰ-ꓢꓴ ꓠꓲ ꓮ ꓡꓲ ꓐꓯ ꓐꓯ ꓠꓽ ꓮ ꓠꓯ ꓖꓴ ꓜꓴ ꓟ ꓕꓲ ꓣꓳ ꓡꓰ ꓟꓽ ꓠꓬꓲ ꓖꓴ ꓪ ꓗꓪ ꓖꓰ ꓪ ꓥ ꓔꓯ ꓐꓯ ꓟꓴ ꓕꓲ ꓣꓳ ꓟꓽ ꓘꓶꓽ ꓦꓲ ꓡ ꓟ꓿ ꓪꓴꓸ ꓐꓯ ꓠꓽ ꓕꓲ ꓡꓱ ꓖꓳ ꓑꓳꓸ ꓠꓴ ꓚꓱꓸ ꓕꓽ ꓬꓰ ꓦ ꓥ ꓖꓶ ꓠꓴ ꓔꓯ ꓚꓱꓸ ꓐꓯ ꓞꓷꓹ ꓓꓴ ꓮꓸ ꓫꓵ ꓟꓽ ꓙꓳ ꓠꓲ ꓠꓴ ꓟ ꓫꓬꓹ ꓧꓪ ꓐꓴ ꓕꓲ ꓐꓯ ꓖꓶ ꓗꓷꓳ꓿ ꓪꓴꓸ ꓔ ꓠꓽ ꓠꓲ ꓪꓴꓸ ꓗꓪ ꓚꓱꓸ ꓬꓰ ꓠꓬꓲ ꓟ ꓖꓴ ꓪꓴꓽ ꓟ ꓬꓰ ꓠꓬꓲ ꓟ ꓤ ꓟꓶ ꓤ ꓖꓴ ꓕꓲ ꓣꓳ ꓟ ꓡꓰ ꓢꓲ ꓒꓽ ꓬꓰ-ꓢꓴ ꓔꓯ ꓒ ꓟꓴ ꓗꓷ ꓠꓽ ꓬꓲ ꓤꓶꓻ ꓦꓬꓼ ꓠꓬꓲ ꓟ ꓘꓪ ꓑꓶꓸ ꓬꓰ ꓖꓴ ꓮꓽ ꓢꓳ ꓑ ꓡꓰ ꓗꓪ ꓚꓱꓸ ꓬꓰ ꓠꓬꓹ ꓓꓴ ꓟ ꓠꓲ ꓢꓲ ꓒꓽ ꓬꓰ-ꓢꓴ ꓖꓽ ꓙꓬ ꓗꓪ ꓒ ꓧꓳꓽ ꓡ ꓕꓽ ꓬꓲ ꓤꓶꓻ ꓦꓬꓼ ꓠꓬꓲ ꓔꓯ ꓑꓶꓸ ꓡꓰ ꓝꓲ ꓐ ꓡ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓴ 12 ꓦ ꓟ 1 ꓦ ꓟ ꓗꓪ ꓚꓬꓴ 12 ꓦ ꓗꓪ ꓛꓲ ꓠꓴ ꓬꓰ ꓗꓷ ꓟ ꓠꓬ ꓠꓲꓸ ꓟꓲ ꓕꓲ ꓕꓲ ꓠꓬ ꓚꓬꓴ ꓠꓴ ꓤꓶꓻ ꓦꓬꓼ ꓠꓬꓲ ꓑꓶꓸ ꓡꓰ ꓝꓲ ꓥꓳ ꓡꓰ꓿ ꓠꓴ ꓢꓴ ꓢꓴ ꓘꓹ ꓟ ꓚ ꓢꓲ ꓪꓴꓽ ꓠꓴ ꓪꓴꓽ ꓠꓴ ꓕꓱ ꓤ ꓟ ꓟꓲ ꓟꓲ ꓗꓪ ꓚꓬꓴ ꓪ ꓢꓲ ꓒꓽ ꓬꓰ-ꓢꓴ ꓔꓯ ꓠꓴ ꓪꓽ ꓕꓽ ꓠꓴ ꓤꓶꓻ ꓦꓬꓼ ꓠꓬꓲ ꓔꓯ ꓑꓶꓸ ꓡꓰ ꓝꓲ ꓟꓽ ꓑꓶꓸ ꓡꓰ ꓥꓳ ꓐꓯ ꓠꓲ ꓟꓽ ꓪ ꓡꓰ ꓢꓲ ꓠꓲ ꓠꓴ ꓟ ꓫꓬꓹ ꓧꓪ ꓐꓴ꓿ ꓠꓴ ꓠꓯꓸꓼ ꓗꓪ ꓬꓲ ꓢꓲ ꓒꓽ ꓬꓰ-ꓢꓴ ꓬꓲ ꓪꓽ ꓠꓬꓲˍ ꓐꓯ ꓠꓴ ꓠꓴ ꓟꓽ ꓘꓳ ꓣꓴ ꓟ ꓑꓶꓸ ꓓꓴ ꓠꓴ ꓠꓯꓸꓼ ꓗꓪ ꓑꓶꓸ ꓡꓰˍ ꓟ ꓟꓽ ꓙꓳ꓿ ꓢ-ꓟ-ꓡꓲ ꓤ ꓟꓶ ꓤ ꓠꓲ ꓕꓲ ꓣꓳ ꓜꓲ ꓡꓰ ꓕꓼ ꓠꓬꓲ ꓣꓳ ꓜꓲ ꓡꓰ ꓕꓼ ꓕꓲ ꓑꓶꓸ ꓬꓲ ꓚꓰꓼ ꓣꓳ ꓠꓲ ꓠꓴ ꓟ ꓫꓬꓹ ꓧꓪ ꓐꓴ꓿ ꓳ ꓐꓯ ꓠꓲꓸ ꓟꓲ ꓣꓳ ꓕꓲ ꓕꓲ ꓙꓵꓹ ꓗꓪ ꓣꓳ ꓤꓶꓻ ꓦꓬꓼ ꓠꓬꓲ ꓔꓯ ꓡꓰ ꓟꓽ ꓑꓶꓸ ꓝꓲ ꓡꓰ ꓡꓯ ꓐꓯ꓿ ꓥꓪ ꓡꓴꓽ ꓘꓹ ꓕꓳ ꓶ 19 ꓕꓱ 1 ꓝꓲꓸ ꓗꓪ ꓐꓰ 10 ꓝꓲꓸ ꓗꓪ ꓡꓳꓸ ꓠꓬꓲ ꓕꓽ ꓡꓰ ꓮꓸ ꓫꓵ ꓐꓳ ꓦ ꓐꓯ ꓠꓽ ꓬꓰ-ꓢꓴ ꓠꓬ ꓙꓱ-ꓡꓲ-ꓘꓳ ꓡꓳ ꓐꓱ ꓗꓪ ꓓꓵꓽ ꓙꓰ ꓢꓲ ꓠꓬꓲ ꓗꓳꓸ ꓙꓰ ꓔꓬ ꓕꓯ ꓝꓲꓸ ꓢ ꓢꓴ ꓪꓴꓸ ꓓꓵ ꓣꓱꓽ ꓒ ꓢ-ꓘꓰ-ꓬꓴ ꓕꓲ ꓣꓳ ꓔꓯ ꓜꓲꓽˍ ꓥ ꓐꓯˍ꓿ ꓢ-ꓘꓰ-ꓬꓴ ꓕꓲ ꓣꓳ ꓟ ꓔꓯ ꓜꓲ ꓡ꓾ ꓢ-ꓘꓰ-ꓬꓴ ꓕꓲ ꓣꓳ ꓟ ꓗꓷ ꓠꓲ ꓢꓲ ꓒꓽ ꓬꓰ-ꓢꓴ ꓡ ꓠꓴ ꓔꓯ ꓬꓲ ꓟꓳꓻ ꓠꓹ ꓟ ꓐꓱ ꓶ ꓞꓳ ꓔꓲ ꓡꓰ ꓥ ꓟ ꓑꓶꓸ ꓓꓴ ꓢꓲꓽ ꓜꓲ ꓕꓽ ꓢꓲ ꓗꓪ ꓚꓬꓴ ꓛꓬ ꓠꓬꓹ ꓐꓯ ꓠꓯ ꓗꓷ꓿ ꓪꓴꓸ ꓔ ꓠꓲ ꓟꓽ ꓥ ꓟꓽ ꓥ ꓠꓲ ꓠꓯ ꓡꓯꓼ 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 ꓢ-ꓘꓰ-ꓬꓴ ꓠꓴ ꓫꓱꓸ ꓡꓯꓼ ꓫꓱꓸ ꓡꓯꓼ ꓥ ꓟꓲ ꓟꓲ ꓠꓴ ꓦꓬꓻ ꓖꓰ ꓠ ꓔ꓾ ꓥ ꓠꓴ ꓦꓬꓻ ꓜꓽ ꓠ ꓔ꓾ ꓠꓴ ꓦꓬꓻ ꓙꓰ ꓠ ꓔ ꓐꓯ ꓖꓪ ꓕꓯ ꓮ ꓠꓯ ꓢꓲ ꓒꓽ ꓬꓰ-ꓢꓴ ꓔꓯ ꓗꓷ ꓔꓳꓽ ꓔꓳꓽ ꓠꓬꓲ ꓗꓪ ꓘꓶꓽ ꓢꓲꓽ ꓜꓲ ꓕꓽ ꓢ ꓐꓯˍ ꓡꓰ ꓪꓴꓸ ꓟ ꓕꓽ ꓢ ꓓꓰ ꓢꓲ ꓠꓲ ꓕꓲ ꓘꓶꓽ ꓛꓬ ꓠꓬ ꓡꓰ ꓟꓽ ꓥ ꓠꓲ ꓡꓯꓼ ꓫꓵꓸ ꓡꓰ꓿ ꓬꓲ ꓦꓲ ꓗꓪ ꓒ ꓘꓴ ꓓꓵ ꓕꓽ ꓬꓲ ꓤꓶꓻ ꓦꓬꓼ ꓠꓬꓲ ꓔꓯ ꓑꓶꓸ ꓡꓰ ꓝꓲꓳ꓿ ꓮ ꓕꓽ ꓮ ꓡꓲ ꓬꓰ ꓐꓯ ꓠꓽ ꓠꓲ ꓥ ꓢꓴ ꓔꓯ ꓘꓳꓹ ꓜꓽ ꓗꓷ ꓕꓽ ꓠꓽ ꓠꓲ ꓥ ꓢ ꓚ ꓡꓲ ꓣꓳ ꓓꓴ ꓡꓲ ꓚ ꓡꓲ ꓣꓳ ꓓꓴ ꓥ꓿ ꓕꓲ ꓕꓳ ꓬꓲ ꓤꓶꓻ ꓦꓬꓼ ꓠꓬꓲ ꓔꓯ ꓑꓶꓸ ꓡꓰ ꓟ ꓦꓬꓼ ꓠꓬꓲ ꓖꓶ ꓗꓷꓳ꓿ ꓢ-ꓘꓰ-ꓬꓴ ꓤꓶꓻ ꓦꓬꓼ ꓠꓬꓲ ꓔꓯ ꓓꓵꓽ ꓙꓽ ꓠꓬꓲ ꓕꓽ ꓮꓽ ꓘꓶꓸ ꓓꓵꓽ ꓙꓽ ꓟꓶ ꓠꓲ ꓠꓴ ꓟ ꓫꓬꓹ ꓧꓪ ꓐꓴ꓿ ꓳ ꓡꓰ ꓟꓳꓻ ꓡꓰ ꓕꓲ ꓖꓼ ꓠꓲ ꓮ ꓠꓬ ꓗꓪ ꓛꓲ ꓔꓲ ꓢꓲ ꓒꓽ ꓬꓰ-ꓢꓴ ꓛꓱꓽ ꓔꓯ ꓟꓳꓻ ꓕꓲ ꓖꓼ ꓠꓲ ꓮ ꓠꓬ ꓗꓪ ꓛꓲ ꓠꓲꓹ ꓟ ꓓꓵꓽ ꓡ ꓢꓯꓼ ꓠꓲꓹ ꓟ ꓡꓱ ꓬꓰ ꓢꓯꓼ ꓐꓯ ꓠꓴ ꓟ ꓥ꓿ ꓳ ꓡꓰ ꓔꓲ ꓓꓵꓽ ꓙꓽ ꓠ ꓔꓲ ꓗ ꓣꓳ ꓫꓬꓼ ꓠꓯ ꓖꓯ ꓳ ꓟ ꓡꓰ ꓐꓰ ꓠꓲꓸ ꓟꓲ ꓣꓳ ꓢꓲ ꓒꓽ ꓬꓰ-ꓢꓴ ꓔꓯ ꓟꓬ ꓢꓶꓽ ꓡꓰ ꓟꓽ ꓟꓳꓻ꓿ ꓬꓲ ꓠꓲ ꓬꓲ ꓗꓸ ꓓꓳ ꓟꓲꓽ ꓟ ꓔꓯ ꓠꓽ ꓠꓲ ꓟꓲ ꓟꓲ ꓣꓳ ꓟꓳꓻ ꓠꓬꓲ ꓫꓬꓼ ꓠꓯ ꓣꓳ ꓠꓲ ꓚ ꓠꓬꓹ ꓕꓽ ꓣꓳ ꓠꓲ ꓟꓳꓻ ꓠꓬꓲ ꓪꓴ ꓢꓯ꓿ ꓪꓴ-ꓢ ꓐꓯ ꓘꓶ ꓮ ꓕꓽ ꓵ ꓡꓰ ꓬꓲ ꓠꓲ ꓬꓰ ꓓꓴ ꓓꓵꓽ ꓙꓽ ꓟꓶ ꓓꓴ ꓔꓯ ꓣꓳ ꓟꓳꓻ ꓠꓬꓲ ꓪꓴ ꓢꓯ꓿ ꓳ ꓐꓯ ꓢ-ꓘꓰ-ꓬꓴ ꓡꓰ ꓠꓲ ꓥ ꓠꓽ ꓠꓲ ꓣꓳ ꓢꓴ ꓔꓯ ꓕꓲ ꓒꓯꓼ ꓘꓳ ꓙ ꓥ ꓠꓲ ꓡꓲ ꓒꓯꓼ ꓚꓱꓹ ꓓꓴ ꓥ ꓡꓲ ꓩꓴ ꓓꓴ ꓠꓲ ꓟꓲ ꓠꓴ ꓮꓸ ꓫꓵ ꓚꓱꓹ ꓙ ꓐꓯ꓿ ꓠꓲ ꓟꓲ ꓥ ꓠꓲ ꓠꓲ ꓢꓴ ꓔꓯ ꓠꓽ ꓠꓲ ꓟꓽ ꓘꓳ ꓙ ꓠꓬꓲ ꓟ ꓳ ꓡꓲ ꓡ ꓐꓯ ꓖꓶ ꓠꓲ ꓠꓴ ꓢꓲ ꓒꓽ ꓔꓯ ꓡꓲ ꓖꓶ ꓠꓹ ꓟ ꓐꓱ ꓠꓲ ꓟꓲ ꓠꓴ ꓟꓬ ꓧꓪ ꓓꓵꓽ ꓙ ꓠꓬꓲ ꓗꓷ ꓪꓯ ꓠꓲ ꓠꓴ ꓟ ꓫꓬꓹ ꓧꓪ ꓐꓴ꓿ ꓠꓴ ꓠꓲꓸ ꓟꓲ ꓤꓶꓻ ꓦꓬꓼ ꓠꓬꓲ ꓕꓱ ꓟ ꓗꓪ ꓠꓴ ꓟꓽ ꓑꓶꓸ ꓡꓰ ꓥꓳ ꓐꓯ ꓮ ꓕꓽ ꓕꓲ ꓧꓪ ꓟ ꓢꓲ ꓑꓶꓸ ꓡꓰ ꓐꓯ ꓠꓴ ꓡꓱꓸ ꓟꓽ ꓘꓴ ꓕꓽ ꓢꓲ ꓥ ꓑꓶꓸ ꓡꓰ ꓐꓯ ꓠꓲ ꓮꓽ ꓔꓳ ꓔꓲ ꓞꓳ ꓡ ꓥ꓿ ꓳ ꓟꓽ ꓑꓶꓸ ꓓꓴ ꓠꓲ 12 ꓦ ꓛꓲ ꓠꓲ ꓠꓴ ꓟ ꓫꓬꓹ ꓧꓪ ꓐꓴ ꓑꓶꓸ ꓡꓰ ꓟ ꓤꓶꓻ ꓦꓬꓼ ꓠꓬꓲ ꓘꓴ ꓠꓯꓸꓼ ꓗꓪ ꓡꓯꓼ ꓫꓵ ꓙꓰ ꓡꓯ꓿ ꓢ-ꓘꓰ-ꓬꓴ ꓤꓶꓻ ꓦꓬꓼ ꓠꓬꓲ ꓔꓯ ꓡꓯꓼ ꓫꓵ ꓓꓵꓽ ꓙꓽ ꓠꓬꓲ ꓢꓲ ꓤꓶꓻ ꓦꓬꓼ ꓠꓬꓲ ꓗꓪ ꓙꓰ ꓡꓯ꓿ ꓡꓴꓽ ꓘꓹ 17 ꓕꓱ 11 ꓝꓲꓸ ꓗꓪ ꓠꓽ ꓠꓲ ꓬꓰ-ꓢꓴ ꓠꓬ ꓙꓱ-ꓣꓴ-ꓢ-ꓡꓱ ꓗꓪ ꓙꓰ ꓕꓯ ꓕꓯ ꓢ-ꓟꓴ-ꓡꓲ ꓐꓰ ꓖ-ꓡꓲ-ꓡꓲ ꓟꓵꓽ ꓠꓬꓲꓽ ꓗꓴꓸ ꓝꓸ ꓟ ꓗꓪ ꓗꓴꓸ ꓬꓯꓼ ꓥ ꓙꓳ꓿ ꓘꓹ-ꓠ ꓘꓹ ꓗꓪ ꓓꓵꓽ ꓙꓰ ꓔꓬ ꓕꓽ ꓠꓽ ꓠꓲ ꓔ ꓟꓽ ꓩꓴ ꓓꓲ ꓢꓴ 10 ꓣꓳ ꓟ ꓔꓯ ꓡꓯꓽ ꓘꓳ ꓜꓲ ꓕꓽ ꓠꓲ ꓮ ꓡꓲ ꓐꓯ꓿ ꓮ ꓠꓯ ꓪꓴ-ꓢ ꓬꓲ ꓤ ꓔꓲ ꓬꓰ-ꓢꓴ ꓥꓪ ꓠꓴꓽ ꓔꓯ ꓔ ꓟꓽ ꓩꓴ ꓓꓲ ꓠꓹ ꓟ ꓐꓱ ꓫꓬꓹ ꓡꓯ ꓙꓳ ꓫꓱꓸ ꓤ ꓡꓯ ꓙꓳ ꓐꓰ ꓒ ꓓꓰꓽ ꓗꓷ ꓕꓽ ꓠꓲ ꓮ ꓡꓲ ꓡꓲ ꓒ ꓔꓳꓹ ꓜꓳꓽ ꓕꓯ ꓠꓴ ꓪꓽ ꓗꓳ ꓓꓵꓽ ꓟ ꓠꓯ ꓔꓲ ꓒ ꓔꓯ ꓗꓹ ꓟꓸ ꓪꓰ ꓖꓪ꓿ ꓢꓲ ꓒꓽ ꓬꓰ-ꓢꓴ ꓔꓯ ꓒ ꓙꓵꓻ ꓢꓴ ꓥ ꓕ ꓑꓳꓸ ꓠꓲ ꓔꓳꓹ ꓜꓳꓽ ꓡꓰ ꓢꓴ ꓥ ꓕ ꓑꓳꓸ ꓠꓽ ꓠꓲ ꓬꓲ ꓪꓽ ꓤꓶꓻ ꓦꓬꓼ ꓠꓬꓲ ꓔꓯ ꓗꓽ ꓑꓶꓸ ꓡꓳ ꓫꓬ꓿ ꓔ ꓟꓽ ꓩꓴ ꓐꓶꓽ ꓓꓰ ꓠꓲ ꓢꓴ ꓒ ꓕꓲ ꓡꓰ ꓠꓬꓹ ꓟꓽ ꓙꓲ ꓓꓴ ꓟ ꓖꓲ ꓡꓲ ꓖꓲ ꓟꓽ ꓙꓲ ꓠꓴ ꓞꓳ ꓤ 10 ꓣꓳ ꓟ ꓔꓯ ꓔꓲ ꓒ ꓚ ꓟꓸ ꓬꓲ ꓕꓲ ꓘꓶꓽ ꓠꓲ ꓬꓲ ꓪꓽ ꓤꓶꓻ ꓦꓬꓼ ꓠꓬꓲ ꓔꓯ ꓑꓶꓸ ꓡꓰ ꓝꓲ ꓠꓲ ꓠꓴ ꓟ ꓫꓬꓹ ꓧꓪ ꓐꓴ꓿ ꓕꓲ ꓣꓳ ꓠꓽ ꓠꓲ ꓡꓽ ꓡꓳ ꓐꓯ ꓓꓴ ꓟ ꓔꓯ ꓕꓽ ꓚ ꓢꓲ 10 ꓣꓳ ꓟ ꓘꓴꓽ ꓠꓯꓸꓼ ꓗꓪ ꓚꓬꓴ ꓬꓲ ꓪꓽ ꓜꓴ ꓠꓽ ꓠꓲ ꓔꓲ ꓒ ꓔꓯ ꓟꓸ ꓬꓲ ꓥ ꓙꓵꓻ ꓠꓲ ꓗꓪ ꓐꓰ ꓞꓳ ꓢꓲ ꓠꓲ ꓢꓲ ꓒꓽ ꓬꓰ-ꓢꓴ ꓔꓯ ꓟꓳꓻ ꓢꓴ ꓥ ꓕ ꓑꓳꓸ ꓕꓽ ꓠꓽ ꓠꓲ ꓬꓲ ꓪꓽ ꓤꓶꓻ ꓦꓬꓼ ꓠꓬꓲ ꓔꓯ ꓘꓪꓽ ꓘꓪꓽ ꓑꓶꓸ ꓡꓰ ꓟ ꓤꓶꓻ ꓦꓬꓼ ꓠꓬꓲ ꓔꓯ ꓟꓳꓻ꓿ ꓳ ꓟ ꓑꓶꓸ ꓓꓴ ꓠꓲ ꓠꓲ ꓠꓴ ꓟ ꓫꓬꓹ ꓧꓪ ꓐꓴ ꓦꓬꓼ ꓠꓬꓲ ꓙꓵꓻ ꓕꓱ ꓟ ꓘꓴꓽ ꓠꓯꓸꓼ ꓗꓪ ꓣꓳ ꓐꓴ ꓟꓽ ꓑꓶꓸ ꓡꓰ ꓥꓳ ꓐꓯ ꓠꓲ ꓮ ꓕꓽ ꓕꓲ ꓑ ꓑꓶꓸ ꓡꓰ ꓠꓹ ꓗꓹ ꓥ ꓐꓯ ꓓꓴ ꓟ ꓔꓯ ꓥ ꓟꓬ ꓧꓪ ꓓꓵꓽ ꓙ ꓠꓬꓲ ꓟꓸ ꓟꓲ ꓕꓲ ꓕꓲ ꓚꓱꓹ ꓟ ꓔꓯ ꓮ ꓫꓱꓹ ꓕꓽ ꓕꓲ ꓧꓶꓸ ꓕꓽ ꓡꓰ ꓟꓸ ꓒ ꓠꓲ ꓟꓸ ꓟꓲ ꓚ ꓡꓰ ꓥ ꓐꓯ ꓦ ꓕꓽ ꓡꓰ ꓙꓽ ꓖꓶ ꓥꓳ ꓫꓬ꓿ ꓮ ꓡꓲ ꓗꓪ ꓔꓯꓹ ꓡꓰ ꓟꓽ ꓟꓳꓻ ꓥ ꓟꓸ ꓟꓲ ꓑꓶ ꓟ ꓡꓰ ꓕꓲ ꓚꓪ ꓮ ꓡꓲ ꓕꓲ ꓣꓳ ꓟ ꓠꓲ ꓚꓱꓹ ꓬꓰ ꓟꓽ ꓢꓷꓸ ꓟꓲ ꓟꓲ ꓓ ꓕꓶ ꓮ ꓡꓲ ꓗꓪ ꓧꓪ ꓟꓳꓻ ꓔꓲ ꓔꓲ ꓗꓹ ꓬꓰ꓿ ꓥꓪ ꓠꓲꓹ ꓠꓴ ꓟ ꓫꓬꓹ ꓧꓪ ꓐꓴ ꓑꓶꓸ ꓡꓰ ꓟ ꓤꓶꓻ ꓦꓬꓼ ꓠꓬꓲ ꓕꓱ ꓟ ꓔꓯ ꓥ ꓡꓯꓼ ꓫꓵ ꓓꓵꓽ ꓙꓽ ꓠꓬꓲ ꓕꓽ ꓠꓲ ꓪꓴꓸ ꓔꓲ ꓓꓵꓽ ꓙꓽ ꓪ ꓐꓴ꓿ ꓪꓴꓸ ꓧꓪ ꓠꓲ ꓥ ꓖꓶ ꓠꓲꓹ ꓟ ꓡꓶꓸ ꓠꓬꓲ ꓫꓬꓼ ꓟꓽ ꓠꓴ ꓮꓽ ꓙꓳ ꓥ ꓟꓽ ꓡꓶꓸ ꓠꓬꓲ ꓫꓵꓽ ꓟꓽ ꓥ ꓟ꓿ ꓮ ꓠꓽ ꓢꓲ ꓒꓽ ꓬꓰ-ꓢꓴ ꓙꓲ-ꓢꓴ ꓔꓯ ꓥ ꓟꓳꓻ ꓕꓲ ꓠꓬꓲ ꓪ ꓡꓰ ꓟꓳꓻ ꓬꓰ ꓪ ꓡꓰ ꓔ ꓢꓲ ꓥ ꓖꓶ ꓡꓯꓼ ꓫꓵ ꓑꓶꓸ ꓠꓬꓲ ꓫꓬꓼ ꓠꓯ ꓪꓴꓸ ꓐꓯ ꓕꓲ ꓧꓶꓸ ꓧꓶꓸ ꓕꓽ ꓠꓲ ꓡ ꓞꓳ ꓡꓱ ꓤ ꓟ ꓓꓳ ꓡ ꓐꓯ ꓮꓸ ꓓꓲꓽ ꓚ ꓟꓳ ꓢꓰ ꓕꓲ ꓔꓲ ꓔ ꓐꓳ ꓡꓳ ꓘꓹ ꓥꓪ ꓕꓱ ꓡꓲ ꓝꓸ ꓐꓯ ꓞꓳ ꓝꓲꓸ ꓗꓪ ꓡꓳꓸ ꓠꓬꓲ ꓕꓽ ꓠꓽ ꓠꓲ ꓞꓳ ꓜꓴꓻ ꓞꓳ ꓟꓯꓼ ꓠꓽ ꓠꓲ ꓟꓶ ꓥ ꓡꓯꓼ ꓫꓵ ꓬꓰ-ꓢꓴ ꓡꓰ ꓟꓸ ꓖꓶ ꓟꓸ ꓟꓬꓽ ꓟꓸ ꓢꓲ ꓠꓲ ꓟꓸ ꓓꓳ ꓡꓰ ꓗꓸ ꓠꓯꓸ ꓠꓽ ꓠꓲ ꓬꓰ-ꓢꓴ ꓡꓰ ꓢꓲ-ꓟꓴ ꓔꓯ ꓕꓲ ꓐꓯ ꓙꓳ꓿ ꓬꓲꓻ ꓙꓬ ꓠꓯꓸ ꓓꓴ ꓟ ꓗꓪ ꓖꓰ ꓢꓲ ꓠꓲ ꓮꓸ ꓔꓲꓸ ꓤ ꓗꓴꓸ ꓩꓴ ꓢꓲ ꓠꓲ ꓠꓴ ꓥꓪꓸ ꓓꓳꓽ ꓠꓬꓹ ꓠꓴ ꓡꓰ ꓕꓲ ꓕꓳ ꓙꓳ ꓖꓳ ꓫꓵ ꓥꓪꓸ ꓑꓱꓸ ꓟ ꓩꓴ ꓗꓷ ꓠꓽ ꓐꓯ ꓙꓳ꓿ ꓮ ꓠꓯꓸ ꓢꓲ ꓒꓽ ꓬꓰ-ꓢꓴ ꓮ ꓗꓹ ꓥ ꓠꓴ ꓮ ꓗꓹ ꓕꓲ ꓦꓬꓼ ꓡꓱꓸ ꓩꓴ ꓗꓹ ꓡꓳ ꓙꓳ ꓠꓴ ꓐꓯ ꓗꓹ ꓟꓴ ꓠꓴ ꓥ ꓡꓳ ꓐꓱ ꓕꓱ ꓟ ꓗꓪ ꓕꓲ ꓦꓬꓼ ꓡꓱꓸ ꓥ ꓠꓴ ꓧꓪ ꓗꓹ ꓫꓬꓼ ꓟꓽ ꓔ ꓟꓽ ꓟꓶ ꓙꓲ ꓙꓲ ꓩꓴ ꓗꓹ ꓫꓬꓼ ꓠꓴ ꓟ ꓪꓴꓸ ꓡꓰ ꓡ ꓐꓯ ꓥꓪ ꓕꓱ ꓟ ꓥ ꓠꓴ ꓟꓽ ꓪ ꓡ꓿ ꓪꓴꓸ ꓡꓰ ꓡ ꓐꓯ ꓥ ꓠꓴ ꓝꓲ ꓘꓶꓽ ꓙꓳ ꓠꓽ ꓥ ꓠꓴ ꓩꓴ ꓗꓷ ꓕꓲ ꓖꓽ ꓥꓳ꓿ ꓥꓳ ꓡꓰ ꓠꓴ ꓝꓲ ꓘꓶꓽ ꓙꓳ ꓠꓽ ꓥ ꓠꓴ ꓠꓲ ꓩꓴ ꓗꓷ ꓕꓲ ꓖꓽ ꓥꓳ ꓙꓳ ꓟꓽ ꓛꓵꓽ ꓙꓳ ꓐꓯ ꓢꓲ ꓠꓲ ꓮ ꓠꓯ ꓬꓲꓻ ꓙꓬ ꓠꓯꓸ ꓟ ꓗꓪ ꓕꓲ ꓘꓶꓽ ꓩꓴ ꓗꓳꓸ ꓠꓽ ꓠꓲ ꓥꓪ ꓟ ꓖꓶ ꓠꓲ ꓢꓲ ꓒꓽ ꓝꓲ ꓘꓶꓽ ꓔꓯ ꓢꓷꓸ ꓛꓲ ꓠꓲ ꓬꓲ ꓔꓯ ꓘꓴꓻ ꓓꓴ ꓟ ꓔꓯ ꓢꓷꓸ ꓛꓲ ꓠꓲ ꓔ ꓐꓯ ꓢꓲ ꓠꓲ ꓗꓪ ꓑꓱꓼ ꓡꓱ ꓞ ꓑꓱꓼ ꓡꓱ ꓚꓰ ꓫꓴ ꓡꓳ ꓚ ꓛꓲ ꓫꓴ ꓡꓳ ꓗꓪ ꓥꓪ ꓑꓱꓸ ꓟ ꓗꓪ ꓞꓳ ꓕꓲ ꓦꓬꓼ ꓡꓱꓸ ꓧꓪ ꓡꓰ ꓟꓽ ꓟꓳꓻ ꓓꓴ ꓠꓲ ꓢꓲ ꓒꓽ ꓬꓰ-ꓢꓴ ꓬꓲ ꓢꓯꓼ ꓟ ꓕꓲ ꓘꓶꓽ ꓑꓮꓲ ꓙꓽ ꓕꓽ ꓠꓲ ꓥꓪ ꓟ ꓡꓰ ꓮꓽ ꓙꓵ ꓢꓷꓸ ꓖꓴ ꓕꓲ ꓪꓴꓸ ꓕꓽ ꓠꓲ ꓥꓪ ꓑꓱꓸ ꓟ ꓗꓪ ꓞꓳ ꓗꓹ ꓢꓲ ꓠꓲ ꓮꓽ ꓙꓵ ꓡꓰ ꓪꓴꓻ ꓬꓰ ꓙꓳ꓿ ꓙꓵꓻ ꓡꓰ ꓚꓱꓹ ꓟꓽ ꓓ ꓣꓳ ꓐꓱ ꓕꓱ ꓟꓽ ꓓꓵꓽ ꓙꓽ ꓟꓶ ꓗꓷ꓿ ꓓꓵꓽ ꓙꓽ ꓟꓶ ꓠꓲ ꓑꓶꓸ ꓡꓰ ꓠꓴ ꓟ ꓕꓱ ꓟ ꓔꓯ ꓓꓵꓽ ꓙꓽ ꓠꓬꓲ ꓕꓽ ꓡꓰ ꓥ ꓕꓲ ꓔꓲ ꓓꓵꓽ ꓙꓽ ꓠꓬꓲ ꓔꓬ꓿ ꓬꓲ ꓡꓳ ꓐꓱ ꓟ ꓗꓪ ꓥꓪ ꓗꓷ ꓠꓬꓲ ꓟꓽ ꓠꓬꓲ ꓟꓽ ꓗ ꓬꓰ ꓥꓳ ꓢꓯꓸ ꓗꓷ꓿ ꓬꓲ ꓪꓽ ꓗꓷ ꓕꓲ ꓞꓲꓼ ꓥꓪ ꓓꓳꓽ ꓢꓴ ꓮ ꓐꓯ ꓢꓯꓸ ꓥꓪ ꓓꓳꓽ ꓢꓲ ꓠꓲ ꓥꓪ ꓪꓴꓸ ꓟ ꓠꓲ ꓧꓪ ꓢꓲ ꓙꓽ ꓠꓬꓲ ꓫꓬ ꓐꓯ ꓢꓯꓸ꓿ ꓳ ꓦꓬꓼ ꓟ ꓔꓲ ꓳ ꓦꓬꓼ ꓟ ꓕꓲ ꓟ ꓡꓰ ꓟꓽ ꓪ ꓐꓯ ꓠꓯ ꓥ ꓟꓴ ꓕꓴ ꓡꓯꓼ ꓡ ꓔ ꓓꓶ꓿ ꓪꓴꓸ ꓔ ꓠꓲ ꓢꓲ ꓒꓽ ꓬꓰ-ꓢꓴ ꓔꓯ ꓒ ꓜꓲ ꓗꓷ ꓕꓽ ꓠꓽ ꓠꓲ ꓑꓶꓸ ꓡꓰ ꓟ ꓤꓶꓻ ꓦꓬꓼ ꓠꓬꓲ ꓖꓴ ꓢꓲ ꓠꓲ ꓗꓪ ꓖꓴ ꓫꓵꓽ ꓥꓪ ꓑꓱꓸ ꓟ ꓡꓰ ꓧꓽ ꓬꓲ ꓔ ꓓꓶ ꓚꓱꓹ ꓚꓱꓹ ꓘꓴ ꓗꓹ ꓬꓲ ꓖꓴ ꓐꓯ꓿ ꓠꓲꓹ ꓠꓴ ꓟ ꓫꓬꓹ ꓧꓪ ꓐꓴ ꓕꓱ ꓡꓱ ꓬꓲ ꓢꓯꓼ ꓤ ꓟ ꓔꓯ ꓑ ꓙꓽ ꓕꓲ ꓖꓽ ꓢꓲ ꓒꓽ ꓢꓯꓼ ꓔꓯ ꓑ ꓙꓽ ꓕꓲ ꓖꓽ ꓡꓰ ꓥꓪ ꓟ ꓡꓰ ꓗꓲꓽ ꓫꓵꓽ ꓡꓱ ꓤ ꓓꓵꓽ ꓡ ꓠꓴ ꓔꓯ ꓓꓵꓽ ꓙ ꓠꓬꓲ ꓕꓽ ꓠꓲ ꓟꓰ ꓣꓳ ꓐꓴ ꓥꓪ ꓕꓽ ꓢ ꓒꓵꓽ ꓠꓴ ꓣꓳ ꓞꓳ ꓤ ꓔꓲ ꓠꓬꓹ ꓢ ꓠꓲ ꓠꓴ ꓟ ꓫꓬꓹ ꓧꓪ ꓐꓴ꓿ ꓳ ꓟ ꓠꓽ ꓠꓲ ꓢꓲ ꓒꓽ ꓬꓰ-ꓢꓴ ꓙꓲ-ꓢꓴ ꓬꓲ ꓐꓯ ꓘꓶ ꓔꓯ ꓑ ꓑ ꓙꓽ ꓬꓰ ꓕꓽ ꓠꓴ ꓤꓶꓻ ꓦꓬꓼ ꓠꓬꓲ ꓟ ꓠꓲꓹ ꓟꓲ ꓟꓽ ꓑꓶꓸ ꓤ ꓕꓽ ꓕꓲ ꓑꓽ ꓟ ꓑꓶꓸ ꓤ ꓐꓯ ꓐꓯ ꓓꓳ ꓪ ꓠꓲ ꓕꓲ ꓔꓲ ꓥꓳ꓿ ꓡꓴꓽ ꓘꓹ 5 ꓕꓱ 27 ꓝꓲꓸ ꓗꓪ ꓡꓰ ꓐꓯˍ ꓐꓯ ꓠꓽ ꓠꓲ ꓖꓳ ꓗꓸ ꓠꓯꓸ ꓬꓰ-ꓢꓴ ꓓꓳ ꓙꓰˍ ꓕꓯ ꓡꓱꓽ ꓬꓰ ꓟꓬꓱ ꓔ ꓟ ꓝꓲꓸ ꓢ ꓒꓽ ꓕꓲ ꓣꓳ ꓡꓰ ꓠꓲ ꓖꓪ ꓝꓲꓸ ꓢ ꓓꓴ ꓪ ꓔꓯ ꓬꓲ ꓘꓶꓽ ꓚꓬꓹ ꓟꓲ ꓚꓬꓹ ꓖꓪ ꓒꓴ ꓟ ꓖꓼ ꓠꓬꓹ ꓣꓳ ꓐꓳ꓿ ꓪꓴꓸ ꓔ ꓖꓶ ꓣꓳ ꓮ ꓖꓶ ꓐꓳ ꓠꓬꓲ ꓐꓯ ꓓꓽ ꓐꓳ ꓠꓬꓲ ꓗꓹ ꓘꓶꓽ ꓒꓲꓼ ꓟ ꓗꓪ ꓬꓲ ꓗꓽ ꓠꓬꓲ ꓫꓬ ꓠꓯ ꓖꓶ꓿ ꓪꓴꓸ ꓢꓲ ꓠꓲ ꓬꓲ ꓒꓵꓽ ꓟꓽ ꓐꓶ ꓔ ꓖꓪ ꓓꓵꓽ ꓟꓽ ꓓ ꓥꓳ ꓢꓯꓸ ꓖꓶ꓿ ꓪꓴꓸ ꓔ ꓠꓲ ꓝꓲꓸ ꓫꓬ ꓒꓵꓽ ꓔꓲ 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 ꓖꓼ ꓦ ꓠꓬꓹ ꓣꓳ꓿ ꓪꓴꓸ ꓔ ꓠꓲ ꓢꓲ ꓒꓽ ꓬꓰ-ꓢꓴ ꓠꓲ ꓡꓱꓼ ꓬꓰ ꓕꓱ ꓟ ꓔꓯ ꓒ ꓟꓳ ꓕꓲ ꓖꓼ ꓠꓲ ꓟ ꓕꓲ ꓡꓱꓼ ꓬꓰ ꓐꓯ ꓠꓯ ꓖꓶ ꓪꓴꓸ ꓟ ꓔꓯ ꓥꓳ ꓡꓰ꓿ ꓪꓴꓸ ꓔ ꓠꓲ ꓒ ꓘꓴ ꓗꓷ ꓕꓽ ꓠꓲ ꓬꓲ ꓝꓲꓸ ꓫ ꓦ ꓓꓴ ꓟ ꓬꓲ ꓫ ꓠꓬꓲ ꓓꓴ ꓟ ꓗꓪ ꓚꓬꓴ ꓞꓳ ꓗ ꓕꓽ ꓠꓲ ꓬꓲ ꓤꓶꓻ ꓦꓬꓼ ꓠꓬꓲ ꓔꓯ ꓑꓶꓸ ꓬꓰ ꓢꓲ ꓒꓽ ꓬꓰ-ꓢꓴ ꓗꓸ ꓠꓯꓸ ꓗꓹ ꓖꓼ ꓬꓰ ꓥ ꓡꓰ ꓐꓯ ꓥ ꓠꓲ ꓖꓼ ꓦ ꓠꓴ ꓟ ꓒꓴ ꓟ ꓗꓷ ꓥ ꓫ ꓦ ꓬꓰ ꓢ ꓠꓯ ꓖꓯ꓿ ꓪꓴꓸ ꓡꓰ ꓡ ꓐꓯ ꓖꓶ ꓟ ꓕꓲ ꓡꓱꓽ ꓬꓰ ꓟ ꓕꓲ ꓕꓲ ꓣꓳ ꓟ ꓠꓽ ꓠꓲ ꓪꓴꓸ ꓡꓰ ꓟꓽ ꓐꓯˍ ꓟ ꓘꓪ ꓛꓬ ꓦꓲ ꓢꓲ ꓢꓲ ꓒꓽ ꓬꓰ-ꓢꓴ ꓗꓸ ꓠꓯꓸ ꓖꓼ ꓬꓰ ꓙꓳ꓿ ꓮ ꓡꓲ ꓔ ꓠꓲ ꓕꓲ ꓡꓰ ꓑꓶꓸ ꓬꓲ ꓓꓻ ꓐꓯ ꓠꓯ ꓖꓯ꓿ ꓥꓳ ꓡꓰ ꓤꓶꓻ ꓦꓬꓼ ꓠꓬꓲ ꓗꓪ ꓕꓲ ꓣꓳ ꓡꓰ ꓕꓲ ꓣꓳ ꓔꓯ ꓥ ꓓꓵꓽ ꓙ ꓠꓬꓲ ꓕꓽ ꓠꓲ ꓑꓶꓸ ꓡꓰ ꓖꓶ ꓟꓽ ꓪꓽ ꓪ꓿ ꓛꓬꓻ ꓦꓲ ꓠ ꓔꓳꓸ ꓫꓵꓽ ꓡꓰ ꓮꓽ ꓙꓵ ꓛꓬꓻ ꓦꓲ ꓠꓲ ꓗꓽ ꓙꓱ ꓫꓬꓼ ꓠꓯ ꓠꓲꓹ ꓟꓲ ꓥ ꓔꓯ ꓛꓬꓻ ꓦꓲ ꓝꓲ ꓡ ꓐꓯ ꓥ ꓟꓽ ꓛꓬꓻ ꓦꓲ ꓡ ꓢꓲ ꓠꓯ ꓥꓳ ꓡꓰ꓿ ꓥ ꓜꓳꓽ ꓓꓴ ꓠꓴ ꓜꓳꓽ ꓓꓴ ꓕꓲ ꓗꓪ ꓛꓬꓻ ꓦꓲ ꓝꓲ ꓥ ꓗꓸ ꓠꓯꓸ ꓖꓼ ꓡꓯ ꓐꓯ ꓕꓽ ꓦ ꓑꓸ ꓥ ꓕꓲ ꓫꓵꓽ ꓔꓲ ꓚꓱꓹ ꓚꓳ ꓢ ꓕꓯ ꓢꓲ ꓕꓯ ꓢꓲ ꓥ ꓬꓲ ꓙꓲ ꓓ ꓠꓴ ꓕꓲ ꓫꓵꓽ ꓟ ꓔꓲ ꓚꓱꓹ ꓚꓳ ꓢ ꓠꓲ ꓪꓴꓸ ꓡꓰ ꓔꓲ ꓐꓯ ꓡ ꓢ ꓠꓯ ꓖꓼ ꓠꓲ ꓠꓴ ꓟ ꓫꓬꓹ ꓧꓪ ꓐꓴ꓿ ꓪꓴꓸ ꓡꓰ ꓡ ꓐꓯ ꓖꓶ ꓠꓲ ꓡꓱꓽ ꓬꓰ ꓕꓲ ꓕꓲ ꓣꓳ ꓟ ꓠꓽ ꓠꓲ ꓝꓲꓸ ꓫ ꓠꓬꓹ ꓠꓴ ꓟ ꓗꓪ ꓚꓳ ꓗꓽ ꓛꓬꓻ ꓦꓲ ꓢꓲ ꓠꓲ ꓢꓲ ꓒꓽ ꓬꓰ-ꓢꓴ ꓔꓯ ꓖꓼ ꓬꓰ ꓢꓲ ꓬꓲ ꓤꓶꓻ ꓦꓬꓼ ꓠꓬꓲ ꓔꓯ ꓑꓶꓸ ꓡꓰ ꓝꓲ꓿ ꓟ-ꓘꓳ ꓕꓳ ꓶ 6 ꓕꓱ 30 ꓝꓲꓸ ꓗꓪ ꓥ ꓟꓬ ꓡꓰ ꓐꓯˍ ꓐꓯ ꓠꓯ ꓡ ꓞꓳ 5000 ꓣꓳ ꓔꓯ ꓶꓼ ꓤ ꓓꓴ ꓟ ꓗꓪ ꓖꓶ ꓠꓴ ꓪꓽ ꓙꓳˍ ꓡꓰ ꓓꓵꓽ ꓙꓽ ꓟꓶˍ ꓐꓯˍ ꓥꓳ ꓡꓰ ꓖꓯ꓿ ꓬꓰ-ꓢꓴ ꓡꓰ ꓬꓲ ꓛꓳꓽ ꓒꓯꓹ ꓐꓴ ꓔꓯ ꓠꓽ ꓕꓲ ꓑꓹ ꓟꓲ ꓡꓳꓹ ꓡꓰ ꓖꓶ ꓣꓳ ꓜꓴ ꓟ ꓑ ꓑ ꓑꓶ ꓠꓹ ꓟ ꓐꓱ ꓶ ꓡꓲ ꓡꓯ ꓐꓰ ꓖꓶ ꓤ ꓠꓹ ꓟ ꓡꓲ ꓬꓰ ꓡꓯ ꓐꓰ ꓮ ꓠꓯ ꓙꓵꓻ ꓔꓬ ꓪꓴꓻ ꓬꓰ ꓡꓰ ꓖꓶ ꓟꓸ ꓒ ꓖꓶ ꓒꓴ ꓡꓰ ꓟꓽ ꓙꓳ ꓠꓴ ꓟ ꓖꓶ ꓮ ꓡꓲ ꓢꓲ ꓪꓴꓻ ꓐꓯ ꓕꓲ ꓠꓬꓲ ꓕꓲ ꓒꓴ ꓔꓯ ꓥ ꓠꓴ ꓖꓴ ꓙ ꓟꓽ ꓐ ꓡꓳ ꓡꓰ ꓖꓶ ꓳ ꓐꓯ ꓠꓴ ꓪꓽ ꓚ ꓮꓸ ꓫꓵ ꓙꓽ ꓓꓴ ꓙꓽ ꓙꓳ ꓥ ꓕꓲ ꓘꓶꓽ ꓧꓪ ꓠꓬꓲ ꓙꓽ ꓐꓯ ꓙꓳ꓿ ꓪꓴꓸ ꓔ ꓠꓽ ꓠꓲ ꓮ ꓠꓬ ꓧꓪ ꓟꓶ ꓐꓯ ꓔ ꓠꓽ ꓠꓲ ꓕꓱ ꓑ ꓑ ꓥꓪ ꓑꓬ ꓥꓪ ꓠꓬꓲ ꓟ ꓫꓬ ꓙꓳ ꓙꓳ꓿ ꓪꓴꓸ ꓔ ꓠꓽ ꓠꓲ ꓢꓲ ꓒꓽ ꓬꓰ-ꓢꓴ ꓙꓲ-ꓢꓴ ꓠꓽ ꓠꓲ ꓕꓲ ꓕꓳ ꓟꓴꓽ ꓗꓪ ꓗꓪ ꓡꓯꓼ ꓒꓯꓹ ꓛꓱ ꓗꓷ ꓢꓲ ꓠꓲ ꓪꓴ-ꓢ ꓔꓯ ꓔꓲ ꓖꓶ ꓟ ꓟꓬꓱꓽ ꓬꓰ ꓗꓷ ꓔ ꓠꓲ ꓪꓴ-ꓢ ꓡꓰ ꓬꓰ ꓡ ꓟ ꓟꓬꓱꓽ ꓕꓱ ꓟ ꓑꓶꓸ ꓓꓴ ꓑꓶꓸ ꓡꓰ ꓢꓲ ꓠꓲ ꓡ ꓞꓳ 5000 ꓣꓳ ꓮꓸ ꓙꓽ ꓚ ꓣꓳ꓿ ꓪꓴꓸ ꓟ ꓠꓽ ꓠꓲ ꓥ ꓐꓯ ꓠꓽ ꓑ ꓑ ꓠꓬꓲ ꓑꓬ ꓟ ꓥ ꓕꓲ ꓘꓶꓽ ꓩꓴ ꓖꓶ ꓠꓯꓸ ꓠꓲ ꓪꓴꓸ ꓔ ꓠꓽ ꓠꓲ ꓪꓴꓸ ꓟ ꓟꓽ ꓥ ꓟꓬꓽ ꓡ ꓐꓶꓹ ꓡ ꓠꓹ ꓟ ꓐꓱ ꓶ ꓠꓽ ꓠꓲ ꓪꓴ-ꓢ ꓔꓯ ꓐꓯ ꓕꓲ ꓖꓼ ꓕꓱ ꓕꓲ ꓡꓯꓼ ꓙꓳ ꓟ ꓪꓴꓸ ꓟ ꓑꓶꓸ ꓓꓴ ꓮ ꓡꓲ ꓬꓰ ꓐꓯ ꓠꓬꓲ ꓚꓳ ꓖꓶ ꓩꓴ ꓡ ꓓꓴ ꓠꓲ ꓕꓲ ꓙꓳ ꓟ ꓕꓽ ꓢ ꓟꓬꓽ ꓬꓰ ꓢꓲ ꓠꓲ 5000 ꓣꓳ ꓔꓯ ꓖꓴ ꓙꓽ ꓢꓲ ꓠꓲ ꓠꓬ ꓬꓲ ꓓꓴ ꓟ ꓡꓰ ꓐꓯ ꓖꓴ ꓟꓽ ꓓ 12 ꓠꓴ ꓘꓴꓽ ꓖꓳ ꓫꓬ ꓟꓶ ꓢ ꓙꓳ꓿ ꓮ ꓬꓲ 12 ꓠꓴ ꓘꓴꓽ ꓖꓳ ꓫꓬ ꓟꓶ ꓓꓴ ꓖꓴ ꓡꓰ ꓝꓲ ꓓꓴ ꓐꓴ ꓠꓲ ꓔꓯꓹ ꓬꓰ ꓟꓽ ꓐꓯ ꓦ ꓐꓯ ꓦ ꓠꓴ ꓪꓽ ꓙꓳ ꓕꓳ ꓝꓲꓸ ꓟ ꓗꓪ ꓟꓳꓻ ꓥ ꓠꓽ ꓟ ꓟꓳꓻ ꓥ ꓙꓽ ꓟꓶ ꓬꓲ ꓕꓽ ꓠꓽ ꓠꓲ ꓕꓲ ꓗꓪ ꓚꓳ ꓢꓲ ꓒꓽ ꓬꓰ-ꓢꓴ ꓚ ꓚꓳ ꓡ ꓗꓷ ꓢꓲ ꓡꓽ ꓬꓰ-ꓢꓴ ꓕꓲ ꓜꓴ ꓟ ꓔꓯ ꓖꓶ ꓩ ꓛꓬ ꓥ ꓕꓲ ꓙꓽ ꓟꓶ ꓠꓬꓲ ꓫꓬ ꓠꓯ ꓟꓽ ꓥ ꓐꓯ ꓠꓲ ꓟꓴ ꓕꓯ ꓜꓲ ꓡ ꓕꓽ ꓠꓯꓼ ꓠꓯꓼ ꓙ ꓬꓰ ꓗꓷ ꓛꓬ ꓐꓯ ꓠꓯ 12 ꓠꓴ ꓘꓴꓽ ꓟ ꓠꓲ ꓪꓴꓸ ꓡꓰ ꓔꓲ ꓙꓽ ꓟꓶ ꓙꓳ ꓙꓳ꓿ ꓪꓴꓸ ꓡꓰ ꓡ ꓐꓯ ꓖꓶ ꓠꓲ ꓤ ꓠꓴ ꓤ ꓖꓳ ꓕꓲ ꓣꓳ ꓟ ꓟꓬꓱ ꓟ ꓟꓽ ꓐꓳ ꓦ ꓓꓴ ꓟ ꓠꓽ ꓮꓸ ꓫꓵ ꓑꓶꓸ ꓓꓴ ꓥ꓿ ꓬꓰ-ꓢꓴ ꓡꓰ ꓤꓶꓻ ꓦꓬꓼ ꓠꓬꓲ ꓖꓳ ꓟ ꓗꓪ ꓤ ꓠꓱ ꓑꓶꓸ ꓓꓴ ꓑꓶꓸ ꓡꓰ ꓝꓲ ꓟ ꓑꓶꓸ ꓓꓴ ꓠꓲ ꓤ ꓠꓱ ꓬꓲ ꓟꓬꓱ ꓟꓽ ꓐꓳ ꓦ꓿ ꓳ ꓡꓱ ꓡ ꓐꓯ ꓖꓶ ꓠꓲꓹ ꓟꓲ ꓟꓸ ꓟꓲ ꓚ ꓢꓴ ꓮꓽ ꓙꓵ ꓠꓽ ꓠꓲ ꓤ ꓠꓱ ꓤ ꓡꓰ ꓔꓯꓹ ꓦ ꓟ ꓑ ꓑ ꓥꓪ ꓑꓬ ꓢꓲ ꓠꓲ ꓥꓪ ꓠꓬꓲ ꓟ ꓑꓶꓸ ꓓꓴ ꓠꓲ ꓞꓳ ꓜꓴ ꓮꓽ ꓙꓵ ꓤꓶ ꓦꓬꓼ ꓠꓬꓲ ꓔꓯ ꓑꓶꓸ ꓡꓰ ꓢꓲ ꓤ ꓐꓳ ꓡꓰ ꓝꓲ ꓕꓲ ꓐꓳ ꓪ ꓐꓯ ꓠꓲ ꓗꓯ ꓪ ꓑꓶꓸ ꓓꓴ ꓠꓲ ꓟꓶ ꓥ ꓓꓵꓽ ꓙ ꓟꓶ ꓠꓲ ꓠꓴ ꓟ ꓫꓬꓹ ꓧꓪ ꓐꓴ ꓳ ꓟ ꓠꓽ ꓠꓲ ꓥꓪ ꓔꓴ ꓣꓳ ꓔꓯ ꓖꓶ ꓙ ꓗꓷ ꓔ ꓠꓽ ꓠꓲ ꓮ ꓡꓲ ꓐꓯ ꓐꓯ ꓔ ꓟ ꓘꓳ ꓦꓰꓼ ꓕꓱ ꓕꓲ ꓝꓲꓸ ꓗꓪ ꓛꓲ ꓡ ꓕꓽ ꓠꓽ ꓠꓲ ꓡꓲ ꓔꓴ ꓣꓳ ꓔꓯ ꓕꓲ ꓧꓶꓸ ꓖꓶ ꓙ ꓙꓳ꓿ ꓮ ꓡ ꓕꓲ ꓕꓳ ꓠꓽ ꓟꓲ ꓡꓰ ꓟꓲ ꓖꓴ ꓡꓰ ꓥ ꓗꓸ ꓠꓯꓸ ꓖꓼ ꓢꓲ ꓠꓲ ꓬꓯꓼ ꓕꓯ ꓠꓬꓲ ꓢ ꓦꓬꓼ ꓠꓬꓲ ꓢ ꓠꓬꓲ ꓗꓸ ꓡ ꓕꓽ ꓠꓽ ꓠꓲ ꓬꓲ ꓪꓽ ꓜꓴ ꓖꓶ ꓦꓰꓼ ꓟꓶ ꓡꓳ ꓟ ꓳ ꓟ ꓑꓶꓸ ꓓꓴ ꓮ ꓡꓲ ꓡꓯ ꓐꓯ꓿ ꓮ ꓠꓽ ꓒꓲ-ꓡꓲ ꓠꓲ ꓖꓼ ꓧꓪ ꓝꓳ ꓕꓽ ꓠꓽ ꓠꓲ ꓥꓪ ꓟ ꓠꓬꓲ ꓢ ꓟ ꓤ ꓙꓳ ꓐꓳ꓿ ꓳ ꓡꓯꓼ ꓧꓪ ꓟꓶ ꓫꓵꓽ ꓑ ꓑ ꓠꓽ ꓠꓲ ꓫꓵꓽ ꓑꓬꓼ ꓡꓰ ꓧꓪ ꓟꓶ ꓙꓳ꓿ ꓳ ꓟ ꓠꓽ ꓠꓲ ꓬꓲ ꓡꓲ ꓔꓴ ꓣꓳ ꓔꓯ ꓕꓲ ꓧꓶꓸ ꓪꓴ-ꓢ ꓢꓲ ꓒꓽ ꓬꓰ-ꓢꓴ ꓡꓰ ꓟꓳꓽ ꓗꓪ ꓗꓪ ꓡꓳꓸ ꓢꓲ ꓠꓲ ꓪꓴ-ꓢ ꓔꓯ ꓡꓯꓼ ꓙꓳ ꓖꓶ ꓖꓶ ꓔ ꓠꓲ ꓐꓶꓻ ꓡ ꓝꓲ ꓐꓴ ꓢꓲ ꓠꓲ ꓠꓬꓽ ꓡꓰ ꓠꓬꓽ ꓬꓰ ꓢ ꓙꓳ꓿ ꓳ ꓟ ꓔꓯ ꓓꓵꓽ ꓙ ꓠꓬꓲ ꓖꓶ ꓠꓲ ꓤ ꓠꓱ ꓤ ꓖꓳ ꓟ ꓬꓲ ꓟꓬꓱ ꓟꓽ ꓐꓳ ꓦ ꓟꓸ ꓟꓲ ꓑꓶ ꓗꓪ꓿ ꓮꓸ ꓫꓵ ꓑꓶꓸ ꓓꓴ ꓥ ꓐꓯ ꓕꓽ ꓠꓽ ꓠꓲ ꓤ ꓠꓱ ꓤ ꓖꓳ ꓟ ꓑꓶꓸ ꓓꓴ ꓠꓲ ꓪꓴꓸ ꓗꓪ ꓜꓲꓽ ꓡ ꓢꓴ ꓮꓽ ꓙꓵ ꓔꓯ ꓜꓽ ꓐꓳ ꓡꓰ ꓠꓹ ꓟ ꓐꓴ ꓑꓶꓸ ꓡꓰ ꓝꓲ ꓟ ꓑꓶꓸ ꓓꓴ ꓠꓲ ꓬꓲ ꓟꓬꓱ ꓟꓽ ꓐꓳ ꓦ ꓐꓯ ꓟꓽ ꓘꓪ ꓡꓰ ꓤ ꓠꓱ ꓤ ꓖꓳ ꓟ ꓠꓲꓸ ꓟꓲ ꓔ ꓓꓴꓽ ꓣꓳ ꓪꓴꓸ ꓚ ꓠꓬ ꓠꓴ ꓕꓲ ꓕꓲ ꓥꓳ꓿ ꓳ ꓟ ꓑꓶꓸ ꓓꓴ ꓢꓲ ꓒꓽ ꓬꓰ-ꓢꓴ ꓙꓲ-ꓢꓴ ꓔꓯ ꓒ ꓟꓳ ꓢꓲ ꓠꓲ ꓒ ꓕꓲ ꓡꓰ ꓢꓴ ꓥ ꓕ ꓑꓳꓸ ꓠꓽ ꓠꓲ ꓟꓽ ꓑꓶꓸ ꓬꓰ ꓮ ꓡꓲ ꓕꓲ ꓣꓳ ꓟ ꓬꓲ ꓟꓽ ꓡ ꓬꓰ ꓐꓯ ꓠꓴ ꓠꓲ ꓣꓳ ꓐꓴ ꓕꓲ ꓗꓪ ꓚꓳ ꓢꓷꓸ ꓓꓴ ꓟ ꓥ ꓪ꓿ ꓳ ꓟ ꓡꓰ ꓐꓰ ꓕꓲ ꓡꓬ ꓡꓯꓼ ꓫꓵ ꓓꓵꓽ ꓙ ꓠꓬꓲ ꓕꓽ ꓠꓽ ꓠꓲ ꓬꓳ-ꓦ 11 ꓕꓱ 39 ꓝꓲꓸ ꓗꓪ ꓛꓲ ꓡ ꓕꓯ ꓡ-ꓢ-ꓣꓴ ꓫꓵꓻ ꓟ ꓟꓸ ꓟꓲ ꓕꓱ ꓟ ꓔꓯ ꓓꓵꓽ ꓙ ꓠꓬꓲ ꓕꓽ ꓠꓽ ꓠꓲ ꓟꓶ ꓥ꓿ ꓮ ꓛꓲ ꓫꓱ ꓔ ꓟ ꓔꓯ ꓒꓴ ꓩꓴ ꓗꓷ ꓥ ꓐꓱ ꓫꓬ ꓠꓯ ꓟꓶ ꓥ꓿ ꓳ ꓕꓽ ꓠꓽ ꓠꓲ ꓮ ꓡꓲ ꓔ ꓐꓯ ꓕꓽ ꓠꓽ ꓠꓲ ꓮ ꓖꓳ ꓟ ꓔꓯ ꓣꓴ ꓩꓴ ꓗꓷ ꓥ ꓙꓳ ꓬꓰ ꓟ ꓡꓲ ꓠꓽ ꓠꓲ ꓮ ꓡꓲ ꓐꓯ ꓐꓯ ꓕꓽ ꓠꓲ ꓮ ꓢꓲ ꓒꓽ ꓬꓰ-ꓢꓴ ꓮ ꓡꓲ ꓡ-ꓢ-ꓣꓴ ꓫꓱ ꓓꓴ ꓟ ꓖꓯ ꓠꓬꓲ ꓢ ꓡꓲ ꓠꓬꓲ ꓡꓲ ꓡꓳ ꓡ ꓓꓴ ꓠꓲ ꓟꓲ ꓬꓰ ꓖꓯ ꓛꓲ ꓪꓽ ꓬꓲ ꓖꓳ ꓡꓱ ꓖꓯ ꓕꓲ ꓐꓯ ꓙꓳ꓿ ꓮꓸ ꓫꓵ ꓖꓶ ꓕꓱ ꓟ ꓠꓽ ꓪꓴ-ꓢ ꓟꓲ ꓓꓳꓽ ꓓꓳ ꓡ ꓠꓹ ꓟ ꓐꓱ ꓶ ꓥ ꓡꓲ꓿ ꓮ ꓠꓴ ꓮꓽ ꓚꓬ ꓚꓬ ꓔꓲ ꓫꓵꓻ ꓓꓴ ꓟ ꓢꓯꓼ ꓡ ꓓꓴ ꓟ ꓢꓲ ꓒꓽ ꓬꓰ-ꓢꓴ ꓡ ꓓꓴ ꓕꓲ ꓠꓬꓲ ꓐꓽ ꓡ ꓟꓵ ꓓꓴ ꓕꓲ ꓠꓬꓲ ꓢꓯꓼ ꓡ ꓓꓴ ꓥ ꓠꓴ ꓮ ꓜꓽ ꓜꓽ ꓥꓳ ꓠꓯ ꓠꓴ ꓠꓲ ꓟꓸ ꓪ ꓦ ꓥꓳ ꓢꓯ꓿ ꓳ ꓡꓲ ꓖꓶ ꓟꓽ ꓥ ꓐꓳ ꓬꓲ ꓟꓬꓱ ꓓꓳꓽ ꓓꓳ ꓡ ꓠꓹ ꓟ ꓐꓱ ꓶ ꓕꓱ ꓟ ꓔꓯ ꓮꓸ ꓛꓲ ꓕꓱ ꓟ ꓔꓯ ꓒꓴ ꓐꓳ ꓠꓲꓹ ꓞ ꓒꓴ ꓗꓷ ꓕꓽ ꓠꓽ ꓠꓲ ꓡ-ꓢ-ꓣꓴ ꓔꓯ ꓠꓽ ꓠꓲ ꓟꓶ ꓬꓲ ꓢꓯꓸ ꓡ ꓠꓹ ꓟ ꓐꓱ ꓶ ꓕꓲ ꓘꓶꓽ ꓡꓰ ꓐꓯ ꓗꓷ ꓕꓲ ꓖꓽ ꓠꓲ ꓮ ꓡꓲ ꓗ ꓬꓰ ꓐꓯ ꓕꓽ ꓠꓽ ꓠꓲ ꓟꓶ ꓛꓱꓹ ꓔꓴ ꓗꓷ ꓡꓳ ꓢꓪꓸ ꓡꓰ꓿ ꓪꓴꓸ ꓔ ꓠꓽ ꓠꓲ ꓫꓵꓻ ꓟ ꓤꓶꓻ ꓦꓬꓼ ꓠꓬꓲ ꓕꓱ ꓟ ꓔꓯ ꓑꓶꓸ ꓡꓰ ꓢꓲ ꓠꓲ ꓬꓲ ꓤꓶꓻ ꓦꓬꓼ ꓠꓬꓲ ꓟ ꓠꓽ ꓡ-ꓢ-ꓣꓴ ꓠꓽ ꓟꓶ ꓟꓶ ꓠꓬꓲ ꓪꓴꓸ ꓫꓬꓼ ꓟ ꓟꓲ ꓠꓯ ꓕꓱ ꓟ ꓗꓪ ꓪꓴꓸ ꓡꓰ ꓔꓲ ꓠꓬꓲ ꓪ ꓣꓳ ꓫꓬꓼ ꓠꓯ ꓟꓶ ꓥ꓿ ꓪꓴꓸ ꓟ ꓑꓶꓸ ꓓꓴ ꓠꓲ ꓟꓸ-ꓡꓲ ꓐꓴ ꓐꓰ ꓡ-ꓢ-ꓣꓴ ꓐꓴ ꓬꓲ ꓪꓽ ꓤꓶꓻ ꓦꓬꓼ ꓠꓬꓲ ꓔꓯ ꓢꓲ ꓒꓽ ꓬꓰ-ꓢꓴ ꓡꓰ ꓣꓴ ꓑꓶꓸ ꓒꓴ ꓗꓷ ꓟ ꓠꓬ ꓮꓸ ꓫꓵ ꓑꓶꓸ ꓓꓴ ꓥ꓿ ꓬꓰ-ꓢꓴ ꓙꓲ-ꓢꓴ ꓔꓯ ꓗꓽ ꓬꓲ ꓪꓽ ꓢꓯꓼ ꓟꓬ ꓢꓲ ꓒꓽ ꓥꓳ ꓐꓰ ꓣꓴ ꓕꓲ ꓔ ꓟ ꓑꓶꓸ ꓓꓴ ꓡ-ꓢ-ꓣꓴ ꓫꓵꓻ ꓡꓰ ꓢꓯꓼ ꓡ ꓝꓲ ꓕꓯ ꓖꓳ ꓗꓪ ꓔꓬ ꓢꓴ ꓮꓽ ꓙꓵ ꓤꓶꓻ ꓦꓬꓼ ꓠꓬꓲ ꓡꓰ ꓑꓶꓸ ꓬꓲ ꓖꓪ ꓠꓲꓹ ꓠꓵ ꓟ ꓫꓬꓹ ꓧꓪ ꓐꓴ ꓕꓲ ꓗꓹ ꓥ꓿ ꓝꓲ ꓓꓴ ꓫꓵꓽ ꓕꓱ ꓥꓪ ꓞꓲ ꓗꓴ ꓝꓲ ꓐꓰ ꓞꓳ ꓞꓲ ꓗꓴ ꓝꓲ ꓗꓪ ꓡꓳꓸ ꓠꓬꓹ ꓕꓽ ꓠꓲ ꓢꓲ-ꓕꓲ-ꓩ ꓤꓶꓻ ꓦꓬꓼ ꓠꓬꓲ ꓔꓯ ꓓꓵꓽ ꓙꓽ ꓠꓬꓲ ꓕꓽ ꓡꓰ ꓠꓲ ꓮ ꓡꓲ ꓥ꓿ ꓢꓲ-ꓕꓲ-ꓩ ꓠꓽ ꓠꓲ ꓢꓲ ꓒꓽ ꓬꓰ-ꓢꓴ ꓙꓲ-ꓢꓴ ꓔꓯ ꓬꓲ ꓗ ꓣꓴ ꓕꓲ ꓦ ꓟ ꓑꓶꓸ ꓓꓴ ꓠꓲ ꓬꓲ ꓔꓯ ꓮꓸ ꓛꓲ ꓡꓰ ꓡꓳ ꓢꓰꓽ ꓡ ꓟ ꓦꓬꓼ ꓠꓬꓲ ꓗꓪ ꓛꓲ ꓡ ꓕꓯ ꓮ ꓠꓯ ꓢꓲ ꓒꓽ ꓬꓲ ꓪꓽ ꓡꓰ ꓬꓰ ꓓꓴ ꓟ ꓠꓽ ꓬꓲ ꓪꓽ ꓟꓽ ꓢꓷꓸ ꓓꓳ ꓫꓬ ꓟ ꓮꓽ ꓔꓳ ꓔꓳ ꓣꓳ ꓫꓬ ꓟ ꓬꓲ ꓪꓽ ꓚꓱꓹ ꓔꓯ ꓖ ꓖꓶ ꓢꓲ-ꓕꓲ-ꓩ ꓡꓰ ꓠꓲ ꓬꓲ ꓤꓶꓻ ꓦꓬꓼ ꓠꓬꓲ ꓢꓲ ꓒꓽ ꓬꓰ-ꓢꓴ ꓙꓲ-ꓢꓴ ꓔꓯ ꓟꓳꓻ ꓬꓰˍ ꓟ ꓢꓷꓸ ꓡꓰ ꓟ ꓑꓶꓸ ꓓꓴ ꓑꓶꓸ ꓡꓰˍ ꓟ ꓤꓶꓻ ꓦꓬꓼ ꓠꓬꓲ ꓔꓯ ꓘꓳ ꓣꓴ ꓟꓶ ꓢꓲ ꓬꓲ ꓢꓯꓼ ꓟꓬ ꓞꓰꓹ ꓗꓷ ꓗꓪ ꓛꓲ ꓟꓽ ꓡꓶꓸ ꓟꓽ ꓒꓳꓹ ꓙꓲ-ꓢꓴ ꓙꓵꓽ ꓠꓬꓲ ꓕꓲ ꓗꓪ ꓠꓬꓲ ꓠꓹ ꓔꓬ ꓟ ꓔꓯ ꓥꓪ ꓟꓳꓻ ꓡꓰꓳ꓿ ꓬꓲ ꓕꓱ ꓡꓱ ꓐꓯ ꓐ ꓡ ꓟ ꓠꓬ ꓮꓸ ꓫꓵ ꓑꓶꓸ ꓓꓴ ꓥ꓿ ꓢꓲ ꓒꓽ ꓬꓰ-ꓢꓴ ꓙꓲ-ꓢꓴ ꓑꓶꓸ ꓓꓴ ꓠꓲ ꓬꓲ ꓤꓶꓻ ꓦꓬꓼ ꓠꓬꓲ ꓔꓯ ꓑꓶꓸ ꓡꓰ ꓗꓷ ꓝꓲ ꓟ ꓑꓶꓸ ꓓꓴ ꓥ ꓡꓳ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓠꓲꓹ ꓟꓯꓼ ꓕꓽ ꓐꓯ ꓢꓲ ꓠꓯ ꓖꓶ ꓥ ꓔꓯ ꓞꓳꓹ ꓡꓰ ꓞꓳꓹ ꓠꓬꓲ ꓟꓽ ꓟꓶ ꓕꓽ ꓥ ꓠꓲ ꓮꓽ ꓢꓪꓸ ꓡꓰ ꓐꓯ ꓑꓶ ꓖꓴ ꓠꓴ ꓙꓲꓽ ꓐꓯ ꓠꓴ ꓔꓯ ꓢꓰꓼ ꓓꓴ ꓥꓳ ꓐꓯ ꓕꓽ ꓥ ꓠꓲ ꓮꓽ ꓢꓪꓸ ꓡꓰ ꓒꓳꓹ ꓗꓷ ꓡ ꓠꓹ ꓔ ꓥꓳ ꓡꓰ꓿ ꓪ ꓔ ꓠꓲ ꓔꓯ ꓥꓳ ꓕꓲ ꓘꓶꓽ ꓐꓯ ꓢ ꓠꓲ ꓮꓽ ꓠꓲ ꓔ ꓕꓲ ꓧꓪ ꓐꓯ ꓗꓷ ꓳ ꓘꓶꓽ ꓟ ꓠꓬ ꓟꓵ ꓖꓳ ꓫꓵ ꓳ ꓡꓰ ꓪꓴ-ꓢ ꓐꓯ ꓘꓶ ꓚ ꓟ ꓓ ꓟ ꓥ ꓒ ꓚ ꓥꓳ ꓐꓯ ꓕꓽ ꓠꓲ ꓠꓴ ꓪꓽ ꓜꓴ ꓔꓯ ꓥ ꓠꓲ ꓢꓰꓼ ꓓꓴ ꓥ ꓐꓯ ꓢꓲ ꓬꓲ ꓪꓽ ꓔꓯ ꓮꓽ ꓟꓲ ꓕꓳ ꓦꓴ ꓫꓬ ꓠꓯ ꓪ ꓔ ꓠꓽ ꓠꓲ ꓟꓸ ꓒ ꓟ ꓗꓸ ꓠꓯ ꓢꓲ ꓤ ꓟ ꓗꓸ ꓠꓯ ꓖꓪ ꓡꓲ ꓛꓲ ꓗꓪ ꓖꓰ ꓢꓲ ꓠꓲ ꓢꓲ ꓒꓽ ꓬꓰ-ꓢꓴ ꓬꓲ ꓓꓳꓽ ꓟ ꓟꓸ ꓟꓲ ꓕꓲ ꓗꓪ ꓗꓪ ꓚ ꓟꓸ ꓪꓴ ꓠꓬ ꓙꓳ ꓟꓯꓼ ꓒ ꓕꓲ ꓜꓴ ꓟ ꓠꓽ ꓠꓲ ꓳ ꓕꓲ ꓜꓴ ꓟ ꓬꓲ ꓓꓳꓽ ꓟ ꓢꓷꓸ ꓐꓴ ꓢꓲ ꓠꓲ ꓗꓪ ꓡ ꓢꓲ ꓝꓳꓸ ꓕꓲ ꓡ ꓕꓽ ꓠꓽ ꓠꓲ ꓠꓴ ꓪꓽ ꓔꓯ ꓥ ꓠꓲ ꓚ ꓟꓽ ꓓ ꓐꓯ ꓢꓲ ꓕꓵꓼ ꓪ ꓖꓶ ꓦ ꓥꓳ ꓠꓯ ꓮꓸ ꓫꓵ ꓑꓶꓸ ꓓꓴ ꓕꓲ ꓗꓪ ꓚ ꓠꓬ ꓥ꓿ ꓠꓴ ꓪꓽ ꓙꓵ ꓔꓯ ꓟꓲ ꓟꓲ ꓢꓰꓼ ꓗꓷ ꓓꓴ ꓥ ꓕꓲ ꓐꓯ ꓙꓳ ꓕꓱ ꓠꓴ ꓪꓽ ꓔꓯ ꓢꓰꓼ ꓗꓷ ꓓꓴ ꓥꓳ ꓠꓲꓹ ꓟꓲ ꓟꓲ ꓠꓽ ꓟꓸ ꓟꓲ ꓑꓶ ꓕꓱ ꓟ ꓔꓯ ꓠꓽ ꓠꓲ ꓟꓶꓽ ꓶꓻ ꓟ ꓔꓲꓸ ꓕꓲ ꓢꓲ ꓠꓴ ꓪꓽ ꓙꓳ ꓕꓲ ꓗꓪ ꓓꓳ ꓢꓴ ꓔꓯ ꓥꓳ ꓐ ꓠꓽ ꓠꓲ ꓥ ꓠꓴ ꓟ ꓢꓰꓼ ꓟꓶꓽ ꓶꓻ ꓟ ꓟꓽ ꓔꓲꓸ ꓕꓲ ꓠꓬꓹ ꓢꓴ ꓟ ꓮꓽ ꓙꓵ ꓔꓯ ꓠꓲ ꓢꓰꓼ ꓓꓴ ꓥ꓿ ꓟꓸ ꓒ ꓠꓴ ꓗꓪ ꓚꓳ ꓠꓲꓹ ꓞ ꓬꓰ ꓐꓯ ꓙꓳ ꓕꓱ ꓪꓴꓸ ꓔ ꓟꓸ ꓒ ꓟ ꓠꓲ ꓗꓷ ꓫꓵꓻ ꓡ ꓓꓴ ꓟ ꓔꓯ ꓙꓳ ꓐꓳ ꓢꓲ ꓠꓲ ꓕꓵꓼ ꓕꓵꓼ ꓬꓰ ꓢꓲ ꓬꓲ ꓐꓽ ꓓꓳ ꓣꓳ ꓕꓵꓼ ꓕꓵꓼ ꓬꓰ ꓢꓲ ꓖꓰ ꓖꓴ ꓕꓵꓼ ꓕꓵꓼ ꓬꓰ ꓖꓰ ꓖꓴ ꓜꓽ ꓠꓴ ꓤ ꓞꓲ ꓘꓳꓼ ꓫꓵꓻ ꓡꓰ ꓔ ꓢꓴ ꓕꓲ ꓣꓳ ꓟ ꓜꓲ ꓦꓲ ꓡ ꓕꓽ ꓠꓽ ꓠꓲ ꓟꓸ ꓟꓲ ꓑꓶ ꓕꓱ ꓪ ꓔꓯ ꓕꓱ ꓡꓱ ꓪꓳ ꓕꓲ ꓦ ꓢꓲ ꓠꓲ ꓥ ꓐꓹ ꓐ ꓢꓯꓼ ꓟꓬ ꓝꓸ ꓟ ꓐꓯ ꓘꓶ ꓕꓱ ꓟ ꓔꓯ ꓠꓽ ꓠꓲ ꓥ ꓮ ꓡꓲ ꓕꓱ ꓡꓱ ꓬꓰ ꓓꓻ ꓢꓰ꓿ ꓥ ꓬꓲ ꓟꓽ ꓓ ꓥ ꓐꓱ ꓶ ꓢꓯꓼ ꓟꓬ ꓖꓶ ꓗꓷ ꓓꓴ ꓟ ꓥ ꓐꓱ ꓶ ꓫꓵꓻ ꓗꓷ ꓓꓴ ꓟ ꓥ ꓠꓽ ꓕꓳ ꓶ ꓑꓶ ꓕꓱ ꓟ ꓔꓯ ꓠꓽ ꓥ ꓕꓱ ꓡꓱ ꓬꓰ ꓟꓽ ꓓ ꓟ ꓪꓳ ꓕꓲ ꓦ ꓓꓻ ꓡꓰ ꓬꓰ ꓗꓹ ꓟ ꓙꓲ꓿ ꓪꓴꓸ ꓕꓽ ꓠꓽ ꓠꓲ ꓮ ꓪꓴ ꓟꓯꓼ ꓒ ꓖꓶ ꓟꓯꓼ ꓢꓲ ꓒ ꓖꓶ ꓠꓴ ꓔꓯ ꓡꓰ ꓬꓰ ꓢꓴ ꓠꓲꓹ ꓠꓵ ꓡꓳ꓿ ꓕꓲ ꓐꓯ ꓖꓪ ꓙꓳ ꓤ ꓠꓱ ꓤ ꓟ ꓠꓲ ꓪꓴꓸ ꓔ ꓠꓲ ꓠꓲ ꓖꓳ ꓢ ꓟꓬꓽ ꓒ ꓟ ꓠꓲ ꓥ ꓠꓽ ꓞꓳ ꓤ ꓢꓰꓼ ꓒ ꓓꓴ ꓥ ꓔꓯ ꓢꓲ ꓒꓽ ꓬꓰ-ꓢꓴ ꓪꓴ-ꓢ ꓠꓽ ꓗꓪ ꓟꓽ ꓠꓲꓹ ꓠꓴ ꓐꓯ ꓙꓳ꓿ ꓮꓸ ꓫꓵ ꓟꓽ ꓠꓲꓹ ꓠꓴ ꓠꓴ ꓐꓱ ꓶ ꓬꓲ ꓡꓯꓼ ꓐꓳ ꓔꓶꓸ ꓓꓴ ꓗꓪ ꓫꓵꓽ ꓗꓷ ꓟ ꓠꓬ ꓠꓴ ꓐꓱ ꓶ ꓥ ꓡꓳ꓿ ꓠꓴ ꓐꓰ ꓥꓪ ꓐꓱ ꓶ ꓥ ꓟ ꓑꓶꓸ ꓓꓴ ꓠꓲ ꓥꓪ ꓟꓸ ꓟꓲ ꓑꓶ ꓕꓱ ꓟ ꓔꓯ ꓥ ꓟꓶꓽ ꓶꓻ ꓔꓲꓸ ꓧꓳꓽ ꓟꓽ ꓐ ꓡ ꓟ ꓕꓱ ꓟ ꓑꓶꓸ ꓓꓴ ꓥ꓿ ꓠꓴ ꓚꓱꓸ ꓮꓽ ꓙꓵ ꓡꓰ ꓠꓲ ꓬꓲ ꓟꓲꓽ ꓙꓬ ꓗꓪ ꓬꓸ ꓗꓸ ꓕꓽ ꓠꓴ ꓔꓯ ꓖꓽ ꓖꓶ ꓓꓴ ꓥ ꓗꓹ ꓐꓯ ꓖꓶ ꓗꓷ ꓕꓽ ꓠꓽ ꓠꓲ ꓟꓯꓼ ꓢꓲꓽ ꓒ ꓗꓪ ꓚꓳꓸ ꓕꓲ ꓕꓳ ꓠꓲꓹ ꓟ ꓡꓶꓸ ꓢꓲ ꓠꓲ ꓬꓰ-ꓢꓴ ꓙꓲ-ꓢꓴ ꓐꓯ ꓘꓶ ꓟ ꓒ ꓑ ꓙꓽ ꓡꓰ ꓕꓲ ꓗꓹ ꓬꓲ ꓜꓶꓻ ꓦꓬꓼ ꓠꓬꓲ ꓔꓯ ꓑꓶꓸ ꓡꓰ ꓝꓲ꓿ ꓪꓴꓸ ꓕꓽ ꓠꓽ ꓠꓲ ꓬꓲ ꓪꓽ ꓤ ꓧꓳꓽ ꓦ ꓢꓴ ꓮꓽ ꓙꓵ ꓟ ꓡꓰ ꓘꓶꓽ ꓠ ꓝꓲꓸ ꓖꓶ ꓢꓲ ꓠꓲ ꓪꓴ-ꓢ ꓔꓯ ꓪꓴꓸ ꓓꓵ ꓕꓵꓼ ꓠ ꓗꓷ ꓡꓰꓳ꓿ ꓠꓲꓹ ꓠꓴ ꓟ ꓫꓬꓹ ꓧꓪ ꓐꓴ ꓠꓲꓹ ꓟꓰ ꓕꓲ ꓠꓬ ꓗꓪ ꓛꓲ ꓟꓸ ꓒ ꓡꓰ ꓠꓲ ꓓꓳ ꓬꓰ ꓟ ꓦꓬꓼ ꓠꓬꓲ ꓗꓪ ꓤ ꓠꓱ ꓤ ꓕꓱ ꓟ ꓡꓰ ꓪꓴꓸ ꓗꓪ ꓠꓬꓹ ꓢꓴ ꓟ ꓟꓯꓼ ꓒ ꓮꓽ ꓙꓵ ꓤꓶꓻ ꓦꓬꓼ ꓠꓬꓲ ꓔꓯ ꓑꓶꓸ ꓡꓰ ꓝꓲˍ ꓟ ꓕꓱ ꓟ ꓠꓬ ꓮꓸ ꓫꓵ ꓑꓶꓸ ꓓꓴ ꓥ꓿ ꓙꓲ-ꓢꓴ ꓤ ꓠꓱ ꓕꓱ ꓟ ꓠꓯꓸꓼ ꓗꓪ ꓦꓰꓼ ꓕꓶꓻ ꓡꓰ ꓟ ꓑꓶꓸ ꓓꓴ ꓠꓲ ꓠꓬꓹ ꓕꓶꓻ ꓡꓰ ꓟ ꓑꓶꓸ ꓓꓴ ꓠꓲ ꓢꓯꓼ ꓟꓬ ꓢꓲ ꓒꓽ ꓥ ꓡꓳ ꓐꓯˍ ꓟ ꓔꓯ ꓤ ꓠꓱ ꓣꓴ ꓕꓶꓻ ꓡꓰ ꓟ ꓑꓶꓸ ꓓꓴ ꓠꓲ ꓤ ꓠꓱ ꓤ ꓕꓱ ꓟ ꓑꓶꓸ ꓓꓴ ꓠꓲ ꓟꓯꓼ ꓢꓲ ꓒꓽ ꓐꓴ ꓮꓽ ꓙꓵ ꓤꓶꓻ ꓦꓬꓼ ꓠꓬꓲ ꓔꓯ ꓑꓶꓸ ꓡꓰ ꓝꓲˍ ꓡꓳ꓿ ꓖꓳ ꓟ ꓑꓶꓸ ꓓꓴ ꓠꓲ ꓠꓲꓹ ꓟꓲ ꓪꓴ-ꓢ ꓐꓯ ꓘꓶ ꓑ ꓙꓽ ꓟꓶ ꓢꓴ ꓕꓲ ꓣꓳ ꓡꓰ ꓕꓲ ꓣꓳ ꓠꓬ ꓤꓶꓻ ꓦꓬꓼ ꓠꓬꓲ ꓕꓱ ꓟ ꓔꓯ ꓑꓶꓸ ꓡꓰ ꓠꓹ ꓟ ꓐꓱ ꓠꓬ ꓪꓴ-ꓢ ꓬꓲ ꓐꓯ ꓘꓶ ꓠꓯꓸꓼ ꓗꓪ ꓙꓳˍ ꓡꓳ꓿ ꓪꓴꓸ ꓟ ꓑꓶꓸ ꓓꓴ ꓠꓲ ꓠꓴ ꓪꓴ-ꓢ ꓐꓯ ꓘꓶ ꓕꓱ ꓟ ꓠꓴ ꓮ ꓕꓯ ꓘꓳ ꓣꓴ ꓟꓶ ꓔꓯ ꓠꓴ ꓤꓶꓻ ꓦꓬꓼ ꓠꓬꓲ ꓔꓯ ꓑꓶꓸ ꓡꓰ ꓝꓲ ꓠꓲ ꓠꓴ ꓟ ꓫꓬꓹ ꓧꓪ ꓐꓴ ꓕꓲ ꓐꓯ ꓢꓲ ꓢꓯꓼ ꓖꓶ ꓠꓲꓹ ꓫꓵ ꓥ꓿ ꓝꓲ ꓓꓴ ꓕꓳ ꓶ 9 ꓕꓱ 3 ꓝꓲ ꓗꓪ ꓡꓰ ꓐꓯ ꓐꓯ ꓠꓽ ꓠꓽ ꓢꓳ-ꓡꓳ ꓤꓶꓻ ꓦꓬꓼ ꓠꓬꓲ ꓔꓯ ꓖꓶ ꓥ ꓟꓲ ꓓꓴꓽ ꓙꓽ ꓠꓬꓲ ꓕꓽ ꓕꓲ ꓔꓲ ꓔ ꓢꓳ-ꓡꓳ ꓐꓯˍ ꓟ ꓕꓱ ꓕꓲ ꓣꓳ ꓠꓽ ꓠꓲ ꓟꓽ ꓥ꓿ ꓢꓷꓸ ꓠꓲꓹ ꓙꓳ ꓒ ꓥꓳ ꓡꓰ ꓬꓲ ꓠꓽ ꓠꓲ ꓠꓯ ꓞꓲꓼ ꓢꓲ ꓒ ꓥ꓿ ꓬꓲ ꓠꓽ ꓠꓲ ꓮꓽ ꓟꓬꓹ ꓫꓵꓽ ꓗꓪ ꓙꓵꓽ ꓪꓴꓸ ꓞꓳ ꓟꓶ ꓥꓳ ꓫꓵꓽ꓿ ꓳ ꓡꓰ ꓡ ꓐꓯ ꓕꓲ ꓠꓬꓲ ꓙꓳˍ ꓕꓽ ꓠꓽ ꓠꓲ ꓕꓲ ꓜꓴꓻ ꓟ ꓔꓯ ꓥ ꓕꓲ ꓕꓳ ꓛꓬ ꓟ ꓕꓲ ꓧꓪ ꓟꓶ ꓥꓳ ꓐꓯ ꓠꓽ ꓠꓲ ꓦ ꓡꓱ ꓢꓴ ꓕꓲ ꓜꓴꓻ ꓟ ꓔꓯ ꓮ ꓔꓲ ꓢꓳꓹ ꓟ ꓢꓲ ꓠꓽ ꓐꓯ ꓠꓯ ꓖꓯ ꓟ ꓥ꓿ ꓮ ꓔꓲ ꓫꓸ ꓟꓳ ꓢꓯꓼ ꓕꓲ ꓔꓲ ꓟ ꓥ ꓠꓲ ꓥ ꓖꓶ ꓟꓲ ꓓꓳꓽ ꓔꓲ ꓙꓳˍ ꓡ ꓙꓵꓽ ꓪ ꓔꓲ ꓙꓳˍ ꓡ ꓥ ꓕꓳ ꓕꓲ ꓒꓬꓽ ꓟ ꓔꓲ ꓪꓯꓼ ꓥꓳ ꓐꓯ ꓕꓲ ꓜꓴꓻ ꓟ ꓔꓯ ꓫꓬꓹ ꓖꓪ ꓠꓲ ꓐꓯ ꓢꓲ ꓥ ꓥ ꓖꓲ ꓠꓬ ꓐꓯˍ ꓟ ꓮ ꓟꓴꓽ ꓕꓽ ꓢ ꓜꓶꓽ ꓢꓲ ꓠꓲ ꓕꓳ ꓛꓬ ꓪꓴꓸ ꓛꓬ ꓟ ꓒ ꓓꓰꓽ ꓪ ꓥꓳ ꓐꓯ ꓔ ꓠꓽ ꓬꓲ ꓠꓲ ꓫꓸ ꓟꓳ ꓓꓴ ꓥꓳ ꓐꓯ ꓢꓲ ꓖꓬ ꓓꓴ ꓟ ꓗꓪ ꓓ-ꓟ-ꓢꓶ ꓗꓪ ꓒ ꓛꓲ ꓕꓽ ꓠꓲ ꓬꓲ ꓤꓶꓻ ꓦꓬꓼ ꓠꓬꓲ ꓔꓯ ꓬꓰ-ꓢꓴ ꓡꓰ ꓑꓶꓸ ꓬꓲ ꓞꓳ꓿ ꓪꓴꓸ ꓔ ꓠꓽ ꓠꓲ ꓟꓴꓽ ꓗꓪ ꓚꓱꓹ ꓐꓱ ꓡꓱ ꓡꓱˍ ꓟ ꓒ ꓡꓬꓸ ꓩꓴ ꓡ ꓕꓲ ꓖꓼ ꓬꓲ ꓠꓬ ꓢꓶꓽ ꓠꓯ ꓠꓯ ꓞꓲꓽ ꓡꓰꓳ ꓑꓶꓸ ꓬꓰꓳ꓿ ꓪꓴꓸ ꓔ ꓠꓽ ꓠꓲ ꓟꓲ ꓠꓯ ꓗꓪ ꓒꓳꓽ ꓥꓪ ꓡꓲ ꓐꓯ ꓟꓽ ꓙꓲꓳ꓿ ꓪꓴꓸ ꓓꓵ ꓕꓱ ꓠ ꓗꓷ ꓡꓰꓳ꓾ ꓞꓲ ꓝꓲꓸ ꓖꓶ ꓠ ꓗꓷ ꓡꓰꓳ꓿ ꓢꓲ ꓒꓽ ꓬꓰ-ꓢꓴ ꓘꓴ ꓢꓯꓼ ꓡꓰ ꓬꓲ ꓒ ꓑ ꓙꓽ ꓗꓷ ꓡꓰ ꓬꓲ ꓤꓶꓻ ꓦꓬꓼ ꓠꓬꓲ ꓔꓯ ꓑꓶꓸ ꓡꓰ ꓝꓲˍ꓿ ꓢꓳ-ꓡꓳ ꓢꓳ-ꓡꓳ ꓠꓴ ꓮꓸ ꓫꓵ ꓑꓶꓸ ꓓꓴ ꓥ ꓔꓯ ꓗꓪ ꓗꓸ ꓧꓪ ꓥ꓾ ꓥ ꓔꓯ ꓢꓰꓼ ꓠꓹ ꓟ ꓐꓱ ꓠꓴ ꓮꓸ ꓫꓵ ꓕꓲ ꓠꓬ ꓢꓯꓼ ꓕꓵꓼ ꓥ ꓐꓯ ꓖꓪ ꓕꓽ꓿ ꓮ ꓦ ꓮ ꓡꓲ ꓗꓹ ꓬꓰ ꓬꓲ ꓤꓶꓻ ꓦꓬꓼ ꓠꓬꓲ ꓟ ꓠꓴ ꓑꓶꓸ ꓔ ꓢꓴ ꓓꓻ ꓒ ꓕꓲ ꓣꓳ ꓟ ꓠꓽ ꓠꓲ ꓞꓲ ꓝꓲꓸ ꓖꓶ ꓠ ꓗꓷ ꓡꓰꓳ꓿ ꓠꓴ ꓠꓬ ꓢꓶꓽ ꓮꓽ ꓙꓵ ꓡꓰ ꓠꓬꓲ ꓟꓽ ꓟꓳꓻ ꓬꓰ ꓖꓴ꓿ ꓪꓴꓸ ꓕꓽ ꓠꓽ ꓠꓲ ꓮ ꓠꓯ ꓠꓴ ꓮ ꓡꓲ ꓟ ꓥ ꓐꓯ ꓠꓲ ꓟꓲ ꓟꓲ ꓠꓴ ꓗꓹ ꓧꓪ ꓠꓬꓹ ꓠꓴ ꓟ ꓢꓲ ꓒꓽ ꓬꓰ-ꓢꓴ ꓥꓳ ꓡꓰ ꓥ ꓥ ꓖꓯ꓿ ꓪꓴꓸ ꓡꓰ ꓡ ꓐꓯ ꓖꓶ ꓠꓴ ꓔꓯ ꓥ ꓟꓲ ꓟꓲ ꓢꓲ ꓣꓴ ꓗꓷꓳ꓿ ꓠꓴ ꓔꓯ ꓠꓴ ꓔꓯ ꓠꓴ ꓟꓲꓽ ꓥ ꓟꓬꓱꓽ ꓬꓰ ꓠ ꓔ ꓠꓴ ꓮꓽ ꓙꓵ ꓥ ꓠꓴ ꓔꓯ ꓟꓸ ꓖꓶ ꓓꓴ ꓥ꓿ ꓐꓯ ꓗꓷ ꓕꓲ ꓖꓼ ꓠꓲ ꓢꓳ-ꓡꓳ ꓠꓬ ꓠꓲ ꓢꓲ ꓤ ꓐꓴ ꓔꓯ ꓢꓰꓼ ꓠꓹ ꓟ ꓐꓱ ꓶ ꓖꓬ ꓠꓴ ꓟ ꓗꓪ ꓬꓲ ꓤꓶꓻ ꓦꓬꓼ ꓠꓬꓲ ꓔꓯ ꓑꓶꓸ ꓬꓰ ꓟ ꓑꓶꓸ ꓓꓴ ꓠꓲ ꓟꓶ ꓥ꓿ ꓒꓳ-ꓡꓳ ꓐꓰ ꓑꓶꓸ ꓬꓰ ꓟ ꓦꓬꓼ ꓠꓬꓲ ꓗꓪ ꓠꓽ ꓠꓲ ꓡꓯꓽ ꓧꓪ ꓒꓳ-ꓡꓳ ꓐꓯ ꓠꓴ ꓞꓳ ꓔꓲ ꓡꓬ ꓓꓴ ꓕꓲ ꓠꓬ ꓔꓲ ꓔꓲ ꓔꓳ ꓬꓰ ꓠꓬ ꓢ ꓗꓷ ꓣꓳ ꓡꓰ ꓔ ꓐꓯ ꓪ ꓥ꓿ ꓮ ꓑ ꓥ ꓕꓽ ꓢ ꓡꓰ ꓔꓲ ꓬꓰ ꓠꓴ ꓟꓽ ꓢꓷ ꓥ꓿ ꓪꓴꓸ ꓡꓰ ꓔꓲ ꓔꓲ ꓔꓳ ꓬꓰ ꓙꓳ ꓮ ꓡꓲ ꓟꓸ ꓠꓬꓲ ꓟꓽ ꓟꓵ ꓫꓬ ꓙꓳ ꓥ ꓟꓽ ꓐꓬ ꓐꓯ ꓠꓲ ꓠꓴ ꓪꓴꓸ ꓡꓰ ꓡ ꓐꓯ ꓖꓶ ꓠꓲ ꓢꓲ ꓒꓽ ꓬꓰ-ꓢꓴ ꓙꓲ-ꓢꓴ ꓔꓯ ꓫꓵꓻ ꓗꓪ ꓛꓲ ꓬꓲ ꓤꓶꓻ ꓦꓬꓼ ꓠꓬꓲ ꓔꓯ ꓔꓲ ꓖꓶ ꓗꓷ ꓟ ꓔꓯ ꓠꓴ ꓓꓵꓽ ꓙ ꓠꓬꓲ ꓠꓲ ꓠꓴ ꓟ ꓫꓬꓹ ꓧꓪ ꓐꓴ꓿ ꓳ ꓟꓽ ꓑꓶꓸ ꓓꓴ ꓠꓲ ꓢꓲ ꓒꓽ ꓬꓰ-ꓢꓴ ꓙꓲ-ꓢꓴ ꓔꓯ ꓟꓳꓻ ꓡꓰ ꓢꓴ ꓕꓲ ꓣꓳ ꓟ ꓠꓽ ꓠꓲ ꓟꓽ ꓑꓶꓸ ꓡꓰ ꓤꓶꓻ ꓦꓬꓼ ꓠꓬꓲ ꓠꓽ ꓠꓲ ꓟꓽ ꓙꓳ꓿ ꓠꓲꓸ ꓟꓲ ꓠꓲ ꓠꓴ ꓟ ꓫꓬꓹ ꓧꓪ ꓐꓴ꓿ ꓮ ꓣꓳ ꓗꓳ ꓡꓳ ꓘꓴꓽ ꓠꓯꓸꓼ ꓗꓪ ꓟꓯꓹ ꓙꓳ꓿ ꓙꓲ ꓒꓶꓽ ꓓꓳ ꓠꓲ ꓬꓰ ꓛꓲ ꓠꓲ ꓬꓰ ꓖꓶ ꓬꓰ-ꓢꓴ ꓔꓯ ꓒ ꓟꓳꓻ ꓕꓽ ꓠꓲ ꓘꓪꓽ ꓘꓪꓽ ꓑꓶꓸ ꓢꓲ ꓟꓸ ꓒ ꓬꓰ-ꓢꓴ ꓐꓯ ꓖꓴ ꓟꓽ ꓓ ꓔꓲ ꓔꓲ ꓙꓳ ꓡ꓿ ꓮꓸ ꓫꓵ ꓑꓶꓸ ꓓꓴ ꓥ꓿ ꓬꓲ ꓠꓲꓹ ꓟ ꓠꓯꓸꓼ ꓗꓪ ꓒ ꓣꓴ ꓕꓶꓻ ꓡꓰ ꓐꓯ ꓕꓽ ꓠꓲ ꓑꓶꓸ ꓡꓰ ꓟ ꓤꓶꓻ ꓦꓬꓼ ꓠꓬꓲ ꓓꓳ ꓡ ꓫꓬꓼ ꓠꓯ ꓖꓯ꓿ ꓠꓲꓸ ꓟꓲ ꓪꓽ ꓘꓴ ꓠꓬ ꓕꓲ ꓙꓵꓻ ꓡꓰ ꓕꓲ ꓙꓵꓻ ꓡ ꓠꓬ ꓢꓴ ꓤꓶꓻ ꓦꓬꓼ ꓠꓬꓲ ꓟ ꓟꓽ ꓑꓶꓸ ꓡꓰ ꓢꓴ ꓐꓯ ꓖꓴ ꓟꓽ ꓓ ꓔꓲ ꓠꓬꓹ ꓢꓲ꓿ ꓠꓲꓹ ꓠꓴ ꓟ ꓫꓬꓹ ꓧꓪ ꓐꓴ꓿ ꓳ ꓟꓽ ꓑꓶꓸ ꓓꓴ ꓕꓲ ꓣꓳ ꓟ ꓕꓲ ꓔꓳꓸ ꓫꓬꓼ ꓖꓴ ꓕꓲ ꓣꓳ ꓟ ꓕꓲ ꓔꓳꓸ ꓫꓬꓼ ꓐꓯ ꓓꓴ ꓕꓽ ꓢ ꓠꓲ ꓙꓲ-ꓢꓴ ꓔꓯ ꓥ ꓟꓳꓻ ꓟꓽ ꓑꓶꓸ ꓓꓴ ꓥ ꓤꓶꓻ ꓦꓬꓼ ꓠꓬꓲ ꓔꓯ ꓑꓶꓸ ꓡꓰ ꓝꓲꓳ꓿ ꓪꓴ-ꓢ ꓐꓯ ꓘꓶ ꓥ ꓑ ꓤ ꓡꓰ ꓟꓽ ꓑꓶꓸ ꓓꓴ ꓥ ꓤꓶꓻ ꓦꓬꓼ ꓠꓬꓲ ꓔꓯ ꓑꓶꓸ ꓡꓰ ꓫꓬꓼ ꓟꓽ ꓥ ꓐꓯ ꓓꓴ ꓟ ꓔꓯ ꓙꓽ ꓜꓲꓼ ꓐ ꓡꓰ ꓝꓲ ꓥꓳ꓿ ꓓꓳ ꓙꓰ ꓦꓰꓼ ꓕꓱ ꓞꓲ ꓕꓱ ꓘꓴꓽ ꓠꓯꓸ ꓞꓲ ꓕꓲ ꓕꓱ ꓘꓴꓽ ꓠꓯꓸꓼ ꓗꓪ ꓡꓳꓸ ꓠꓬꓲ ꓕꓽ ꓠꓽ ꓠꓲ ꓟꓳ-ꓫꓲ ꓟꓸ ꓟꓲ ꓐꓳ ꓦꓴ ꓫꓬꓼ ꓟꓽ ꓥ ꓪꓴꓸ ꓗꓪ ꓠꓽ ꓠꓲ ꓟꓳ-ꓫꓲ ꓤꓶꓻ ꓦꓬꓼ ꓠꓬꓲ ꓕꓱ ꓟ ꓠꓽ ꓠꓲ ꓬꓲ ꓮ ꓡꓲ ꓫꓵꓽ ꓑꓶꓸ ꓓꓴ ꓠꓲ ꓑꓶꓸ ꓡꓰ ꓥ ꓐꓯ ꓕꓽ ꓠꓽ ꓠꓲ ꓥꓳ ꓡꓰ꓿ ꓢꓲ ꓒꓽ ꓬꓰ-ꓢꓴ ꓬꓰ-ꓧꓳ-ꓧꓪ ꓪꓴ-ꓢ ꓔꓯ ꓙꓳ ꓒꓵꓽ ꓟ ꓤ ꓠꓱ ꓥ ꓟ ꓑꓶꓸ ꓓꓴ ꓠꓲ ꓬꓲ ꓤꓶꓻ ꓦꓬꓼ ꓠꓬꓲ ꓔꓯ ꓑꓶꓸ ꓡꓴ ꓓꓴ ꓕꓽ ꓢ ꓠꓽ ꓠꓲ ꓟꓶ ꓥ꓿ ꓬꓲ ꓠꓲ ꓔꓯ ꓚꓳꓸ ꓠꓴ ꓙꓽ ꓥꓳꓽ ꓕꓲ ꓕꓶꓻ ꓑꓶꓸ ꓓꓴ ꓠꓲ ꓬꓲ-ꓢꓷ-ꓡꓰ ꓐꓴ ꓤꓶꓻ ꓦꓬꓼ ꓠꓬꓲ ꓔꓯ ꓑꓶꓸ ꓡꓰ ꓝꓲ ꓐꓯ ꓠꓯ ꓗꓷ ꓜꓽ ꓥꓳꓽ ꓖꓳ ꓕꓲ ꓕꓶꓻ ꓟ ꓠꓽ ꓠꓲ ꓢꓲ ꓗꓸ ꓓ ꓠꓯ ꓗꓷ ꓢꓯꓼ ꓟꓬ ꓟꓽ ꓙꓳ꓿ ꓖꓳ ꓡꓱ ꓥ ꓟꓲ ꓬꓰ-ꓧꓳ-ꓧꓪ ꓝꓲ ꓘꓶꓽ ꓟ ꓔꓯ ꓬꓲ ꓒ ꓘꓳ ꓣꓴ ꓗꓷ ꓕꓽ ꓬꓲ ꓜꓽ ꓥꓳꓽ ꓖꓳ ꓕꓲ ꓕꓶꓻ ꓟ ꓑꓶꓸ ꓓꓴ ꓬꓲ ꓪꓽ ꓤꓶꓻ ꓦꓬꓼ ꓠꓬꓲ ꓔꓯ ꓑꓶꓸ ꓡꓰ ꓝꓲ ꓐꓯ ꓠꓯ ꓗꓷ꓿ ꓳ ꓟꓽ ꓑꓶꓸ ꓓꓴ ꓠꓲ ꓟꓶ ꓥ ꓩ-ꓣꓳ ꓧꓶꓸ ꓙꓬ ꓟ ꓗꓪ ꓓꓵꓽ ꓙꓽ ꓟꓶ ꓓꓴ ꓞꓲ ꓫꓵꓽ ꓬꓰ ꓓꓴ ꓟ ꓗꓪ ꓡꓰ ꓜꓽ ꓥꓳꓽ ꓙꓱ ꓕꓲ ꓕꓶꓻ ꓟ ꓑꓶꓸ ꓓꓴ ꓠꓲ ꓬꓰ ꓗꓷ ꓫꓵꓽ ꓥ꓿ ꓪꓴ-ꓢ ꓟꓬꓱ ꓓꓳꓽ ꓖꓳ ꓗꓪ ꓓꓳ ꓬꓰ ꓫꓵꓽ ꓥ꓿ ꓳ ꓟꓽ ꓑꓶꓸ ꓓꓴ ꓠꓲ ꓬꓲ ꓡꓴꓽ ꓐꓱ ꓠꓲ ꓔꓯ ꓕ ꓛꓲ ꓗꓳꓸ ꓬꓰ ꓕꓽ ꓡꓰ ꓠꓲ ꓜꓽ ꓥꓳꓽ ꓖꓳ ꓕꓲ ꓕꓶꓻ ꓢꓲ ꓗꓸ ꓤ ꓟ ꓑꓶꓸ ꓓꓴ ꓠꓲ ꓪꓴ-ꓢ ꓘꓴꓻ ꓟ ꓢꓯꓼ ꓔꓯ ꓑ ꓙꓽ ꓘꓶ ꓕꓽ ꓮꓽ ꓔꓳ ꓬꓲꓻ ꓙꓬ ꓟ ꓡꓰ ꓠꓬꓲꓽ ꓐꓶꓽ ꓗꓷ ꓡ ꓓꓴ ꓕꓱ ꓟ ꓠꓽ ꓠꓲ ꓝꓲ ꓘꓶꓽ ꓕꓱ ꓟ ꓔꓯ ꓒ ꓘꓳ ꓣꓴ ꓟꓶ ꓢꓴ ꓥ ꓕ ꓑꓳꓸ ꓠꓽ ꓠꓲ ꓑꓶꓸ ꓡꓰ ꓟ ꓤꓶꓻ ꓦꓬꓼ ꓠꓬꓲ ꓟꓶˍ ꓟ ꓑꓶꓸ ꓓꓴ꓿ ꓬꓲ ꓪꓽ ꓜꓴ ꓬꓲꓻ ꓙꓬ ꓢꓲꓽ ꓡ ꓕꓽ ꓡꓰ ꓬꓲ-ꓢꓷ-ꓡꓰ ꓐꓴ ꓬꓲꓻ ꓙꓬ ꓢꓲꓽ ꓡ ꓕꓯ ꓜꓽ ꓥꓳꓽ ꓕꓲ ꓕꓲ ꓕꓶꓻ ꓡꓰ ꓬꓲꓻ ꓙꓬ ꓑꓶꓸ ꓡꓰ ꓝꓲ ꓢꓲ ꓓꓳ ꓪ ꓡꓰ ꓓꓴ ꓟ ꓥ ꓪ ꓐꓯ ꓓꓴ ꓟ ꓠꓲ ꓣꓳ ꓐꓴ ꓔꓯ ꓟꓸ ꓖꓶ ꓓꓴ ꓟ ꓥꓳ ꓠꓲꓹ ꓠꓴ ꓟ ꓫꓬꓹ ꓧꓪ ꓐꓴ꓿ ꓮ ꓟꓬꓹ ꓟ ꓐꓯ ꓡꓰ ꓣꓳ ꓐꓴ ꓜꓽ ꓜꓽ ꓥ ꓟꓳ-ꓫꓲ ꓟꓸ ꓟꓲ ꓔꓯ ꓐꓯ ꓕꓽ ꓠꓽ ꓠꓲ ꓮꓸ ꓫꓵ ꓑꓶꓸ ꓓꓴ ꓠꓲ ꓬꓲ ꓪꓽ ꓬꓲ-ꓢꓷ-ꓡꓰ ꓐꓴ ꓤꓶꓻ ꓦꓬꓼ ꓠꓬꓲ ꓑꓶꓸ ꓡꓰ ꓥ꓿ ꓬꓲ ꓧꓳꓽ ꓧꓪ ꓔꓯ ꓜꓳ ꓒꓵꓽ ꓟ ꓕꓽ ꓢ ꓠꓽ ꓠꓲ ꓪꓴꓸ ꓬꓲ ꓧꓳꓽ ꓧꓪ ꓝꓲ ꓘꓶꓽ ꓕꓱ ꓟ ꓔꓯ ꓠ ꓡꓳꓹ ꓗꓷ ꓟ ꓑꓶꓸ ꓓꓴ ꓠꓲ ꓜꓽ ꓥꓳꓽ ꓑꓶꓸ ꓓꓴ ꓬꓲ ꓪꓽ ꓤꓶꓻ ꓦꓬꓼ ꓠꓬꓲ ꓔꓯ ꓮꓽ ꓟꓬꓹ ꓕꓳ ꓗꓪ ꓑꓶꓸ ꓡꓰ ꓝꓲ ꓗꓷꓳ ꓥꓳ꓿ ꓳ ꓟ ꓡꓰ ꓐꓰ ꓕꓲ ꓡꓯ ꓤꓶꓻ ꓬꓳ-ꓠ ꓤꓶꓻ ꓦꓬꓼ ꓠꓬꓲ ꓔꓯ ꓡꓯꓼ ꓫꓵ ꓓꓵꓽ ꓙ ꓠꓬꓲ ꓗꓷ ꓔ ꓡꓯ ꓬꓳ-ꓠ ꓠꓲ ꓠꓲꓹ ꓟ ꓩꓴ ꓒ ꓞꓳ ꓗꓶꓸ ꓒ ꓮ ꓓꓲꓽ ꓡꓰ ꓠꓲꓹ ꓟ ꓩꓴ ꓫꓬ ꓟ ꓠꓲꓹ ꓟ ꓦꓶ ꓒ ꓙꓬ ꓐꓳ꓿ ꓠꓲ-ꓠꓲ-ꓪꓰ ꓗꓪ ꓕꓲ ꓘꓶꓽ ꓖꓰ ꓢꓲ ꓥ ꓐꓯ ꓟꓴ ꓘꓶꓽ ꓓꓴ ꓬꓰ ꓐꓳ ꓕꓲ ꓘꓶꓽ ꓤ ꓟꓸ ꓪꓴꓽ ꓗꓹ ꓬꓰ ꓐꓳ ꓙꓬ ꓐꓳ꓿ ꓘꓴ ꓮ ꓡꓲ ꓟ ꓫꓴ ꓧꓪ ꓠꓴ ꓔ ꓐꓯ ꓟꓴ ꓘꓶꓽ ꓘꓶꓽ ꓗ ꓝꓮꓲ ꓥ ꓟꓴ ꓘꓶꓽ ꓡ ꓓꓳ꓿ ꓟꓲ ꓟꓲ ꓞꓳ ꓤ ꓟꓬꓹ ꓕꓲ ꓐꓱ ꓕꓲ ꓪꓴ ꓠꓽ ꓔ ꓔ ꓗ ꓝꓲ ꓠꓯ ꓬꓲ ꓔ ꓐꓷ ꓥ ꓔꓯ ꓟ ꓔ ꓔ ꓓꓳ꓿ ꓬꓳ-ꓠ ꓠꓲ ꓠꓲ ꓕꓲ ꓛꓲ ꓙꓲ ꓔꓳ ꓫꓬ ꓙꓳ꓿ ꓪꓴꓸ ꓕꓽ ꓠꓽ ꓠꓲ ꓠꓲ-ꓠꓲ-ꓪꓰ ꓗꓪ ꓬꓲꓻ ꓐꓳ ꓐꓯ ꓓꓴ ꓕꓽ ꓢ ꓠꓲ ꓡꓯꓽ ꓘꓪ ꓙꓳ ꓕ ꓫꓱ ꓫꓬ ꓘꓰꓻ ꓢꓲ ꓠꓲ ꓠꓴ ꓠꓯꓸ ꓓꓰ ꓡꓰ ꓠꓴ ꓕꓲ ꓗꓪ ꓟ ꓗꓪ ꓢꓲ ꓘꓴꓽ ꓘꓴ ꓬꓲꓼ ꓟꓶ ꓠꓬꓹ ꓙꓳ꓿ ꓳ ꓡꓰ ꓡ ꓐꓯ ꓠꓬꓲ ꓟꓶ ꓥ ꓬꓲ ꓬꓲꓼ ꓟꓶ ꓠꓬꓹ ꓐꓯ ꓡꓰ ꓠꓲ ꓬꓲꓼ ꓟꓶ ꓒ ꓔꓴ ꓡꓯ ꓓꓯ ꓖꓯ ꓠꓴ ꓫꓵꓽ ꓠꓬꓲ ꓫꓬ ꓕꓲ ꓗꓪ ꓥ ꓠꓴ ꓫꓵꓽ ꓡ ꓓꓴ ꓣꓳ ꓡꓰ ꓖꓯ ꓠꓴ ꓬꓲꓼ ꓟꓶ ꓗ ꓠꓬ ꓟꓶ ꓦ ꓑ ꓠꓴ ꓥꓪ ꓜꓽ ꓬꓲ ꓛꓱꓼ ꓥꓳ ꓐꓯ ꓪ ꓡꓰ ꓚ ꓡꓰ ꓟꓽ ꓚ ꓪ ꓡ ꓠꓬꓹ ꓢ ꓣꓳ ꓳ ꓕꓽ ꓠꓽ ꓠꓲ ꓢ ꓫꓱ ꓒ ꓫꓱ ꓗꓷ ꓕꓽ ꓠꓽ ꓠꓲ ꓝꓲ ꓘꓶꓽ ꓖꓳ ꓟ ꓠꓽ ꓠꓲ ꓗꓹ ꓔꓲ ꓬꓳ-ꓠ ꓕꓲ ꓣꓳ ꓟ ꓥ ꓐꓷ ꓕꓽ ꓢꓴ ꓟꓲꓽ ꓙꓬ ꓗꓪ ꓬꓰ ꓠ ꓗꓹ ꓬꓰ ꓠꓯ ꓗꓷ ꓥ ꓠꓽ ꓪꓴ ꓦꓲ ꓐꓱ ꓡ ꓞꓳ ꓟ ꓥ ꓥ ꓠꓽ ꓥ ꓔꓯ ꓮ ꓖꓪ ꓠꓲ-ꓠꓲ-ꓪꓰ ꓖꓲ ꓐꓱ ꓟ ꓪꓴ ꓥ ꓔꓯ ꓗꓪ ꓘꓰꓻ ꓡꓳ ꓬꓰ ꓠꓴ ꓟ ꓢꓴ ꓟꓲꓽ ꓙꓬ ꓗꓪ ꓐꓯ ꓠ ꓗꓹ ꓬꓰ ꓕꓽ ꓠꓲ ꓫꓸ ꓔꓳ ꓓꓴ ꓔꓲ ꓳ ꓡꓰ ꓡ ꓐꓯ ꓖꓶ ꓠꓲ ꓮ ꓠꓯ ꓳ ꓐꓯ ꓮ ꓖ ꓮ ꓡꓲ ꓟ ꓣꓳ ꓫꓬ ꓠꓲ ꓥ ꓔꓯ ꓬꓲ ꓙꓬ ꓘꓴ ꓔꓲ ꓮ ꓡꓳ ꓩꓴ ꓡꓯ ꓡꓳ ꓐꓱ ꓕꓱ ꓟ ꓗꓪ ꓔꓲ ꓥ ꓢꓯꓼ ꓟꓬ ꓟꓶ ꓐꓯ ꓔꓲ ꓙꓲ ꓖꓴ ꓙꓳ ꓢ ꓠꓴ ꓪꓽ ꓙꓳ ꓔꓯ ꓢꓯꓼ ꓬꓲ ꓝꓲ ꓐꓯ ꓠꓯ ꓖꓯ꓿ ꓳ ꓔ ꓠꓽ ꓠꓲ ꓙꓳ ꓡꓳ ꓩꓴ ꓠꓹ ꓟ ꓐꓱ ꓶ ꓥꓪ ꓓꓽ ꓟ ꓔꓯ ꓝꓲ ꓘꓶꓽ ꓟ ꓒ ꓡ ꓕꓽ ꓥꓪ ꓟꓷꓽ ꓠꓷꓹ ꓥꓪ ꓓꓽ ꓟ ꓟꓷꓽ ꓠꓷꓹ ꓕꓲ ꓧꓽ ꓚꓳ ꓐꓷ ꓙꓳ ꓗꓪ ꓧꓽ ꓧꓹ ꓐꓰ ꓠꓲ ꓧꓽ ꓚꓳ ꓐꓴ ꓢꓯꓼ ꓬꓳ ꓠꓽ ꓠꓲ ꓪꓴꓸ ꓗꓪ ꓞꓳ ꓪꓴꓸ ꓗꓪ ꓖꓶ ꓠꓲ ꓬꓲ ꓔꓯ ꓫꓸ ꓔ ꓖꓶ ꓠꓹ ꓟ ꓐꓱ ꓶ ꓦꓰꓼ ꓟ ꓙꓽ ꓖꓶ ꓦ ꓐꓷ ꓮ ꓙꓳ ꓐꓴ꓿ ꓮ ꓕꓽ ꓢ ꓦꓬꓼ ꓗꓷ ꓬꓰ ꓕꓽ ꓡꓰ ꓐꓯ ꓠꓽ ꓢꓯꓼ ꓟꓬ ꓝꓸ ꓟ ꓣꓱꓽ ꓛꓰ ꓠꓽ ꓠꓲ ꓬꓲ ꓧꓳꓽ ꓧꓪꓽ ꓗꓪ ꓐꓰ ꓡꓻ ꓐꓷ ꓥ ꓠꓽ ꓠꓲ ꓮꓸ ꓫꓵ ꓟꓽ ꓐ ꓡꓳ ꓫꓬꓹ ꓐꓷ ꓟꓽ ꓐꓯ ꓕꓽ ꓠꓲ ꓮ ꓠꓯ ꓪꓴꓸ ꓟ ꓘꓴ ꓢꓯꓼ ꓟ ꓔꓯ ꓑ ꓑ ꓙꓽ ꓠꓯ ꓥꓪ ꓠꓲ ꓐꓲ ꓡꓬ ꓐꓲ ꓡꓬ ꓮ ꓡꓲ ꓓꓯ ꓠꓬ ꓢꓯꓼ ꓖꓴ ꓡꓴ ꓖꓴ ꓡꓴ ꓥꓳ ꓡꓰ ꓖꓪ ꓧꓶꓽ ꓛꓲ ꓐꓬ ꓟ ꓗꓪ ꓞꓳ ꓮꓽ ꓢꓳꓸ ꓡꓰ ꓪꓴꓸ ꓕꓽ ꓠꓽ ꓠꓲ ꓳꓸ ꓟ ꓒꓲꓼ ꓗꓷ ꓡ ꓕ ꓠꓽ ꓠꓲ ꓮꓽ ꓢꓳꓸ ꓑ ꓥꓪꓸ ꓦꓲ ꓟ ꓗꓪ ꓠꓬꓹ ꓕ ꓢꓯꓼ ꓟꓬ ꓝꓸ ꓟ ꓣꓱꓽ ꓛꓰ ꓠꓬ ꓬꓰ ꓧꓳꓽ ꓧꓪꓽ ꓗꓪ ꓐꓰ ꓡꓻ ꓡꓳ ꓐꓯ ꓗꓷ ꓟ ꓑꓶꓸ ꓓꓴ ꓠꓲ ꓬꓲ ꓤꓶꓻ ꓦꓬꓼ ꓠꓬꓲ ꓔꓯ ꓑꓶꓸ ꓡꓰ ꓢꓲ ꓠꓲ-ꓠꓲ-ꓪꓰ ꓟ ꓗꓪ ꓕꓲ ꓠꓬꓲ ꓔꓷꓹ ꓝꓳ ꓬꓳ꓿ ꓢꓴ ꓮ ꓖ ꓢ ꓠꓬꓲ ꓡꓲ ꓠꓬꓲ ꓖꓰ ꓠ ꓔꓳꓸ ꓫꓵꓽ ꓙ ꓖꓴ ꓗꓪ ꓬꓲ ꓠꓲ ꓕꓲ ꓕꓶꓻ ꓕꓲ ꓧꓽ ꓟ ꓡꓰ ꓗꓪ ꓢ ꓞꓲꓼ ꓟꓽ ꓛꓲ ꓧꓽ ꓢꓲ ꓔꓷꓹ ꓣꓳ ꓐꓱ ꓓꓴ ꓖꓶ꓿ ꓮ ꓕꓯ ꓕꓲ ꓠꓬꓲ ꓔ ꓡꓳ ꓒꓱ ꓕꓲ ꓪ ꓔꓯ ꓕꓲ ꓚꓳ ꓓꓳ ꓔ ꓚꓬꓹ ꓟꓲ ꓚꓬꓹ ꓠꓬ ꓪꓽ ꓚꓲ ꓕꓽ ꓢ ꓬꓰ ꓢꓲ ꓬꓲ ꓔ ꓠꓬ ꓙꓳ꓿ ꓫꓬꓹ ꓖꓪ ꓕꓲ ꓕꓳ ꓝꓲ ꓝꓲ ꓘꓶꓽ ꓟ ꓔꓯ ꓮ ꓘꓳ ꓮ ꓘꓳ ꓣꓴ ꓦꓴ ꓫꓵꓽ ꓥꓳ ꓫꓵꓽ꓿ ꓪꓴꓸ ꓡꓰ ꓡ ꓖꓶ ꓥ ꓑꓶꓸ ꓮ ꓑꓶꓸ ꓡꓰ ꓦ ꓐꓯ ꓘꓪ ꓖꓶ ꓮ ꓑ ꓮ ꓡꓲ ꓮ ꓢꓶꓽ ꓐꓴ ꓢꓲ ꓡꓳꓸ ꓠꓬꓹ ꓔ ꓐꓯ ꓠꓯ ꓖꓯ꓿ ꓪꓴꓸ ꓡꓰ ꓡ ꓐꓯ ꓖꓶ ꓠꓲ-ꓠꓲ-ꓪꓰ ꓢꓴ ꓖꓶ ꓠꓲ ꓮ ꓠ ꓢꓲ ꓥꓳꓽ ꓟꓽ ꓜꓯꓼ ꓔ ꓫꓵꓽ ꓐꓳ꓿ ꓝꓲ ꓘꓶꓽ ꓕꓱ ꓟ ꓒ ꓡ ꓕꓽ ꓠꓲ ꓠꓬꓹ ꓟꓽ ꓓ ꓬꓰ ꓢꓲ ꓠꓲ ꓡꓯꓽ ꓧꓪ ꓙꓱꓽ ꓤ ꓟ ꓞꓲ ꓚꓳ ꓪ ꓔꓲ ꓒ ꓚꓳ ꓕꓲ ꓕꓳ ꓩꓴ ꓗꓷ ꓔ ꓠꓽ ꓠꓲ ꓕꓱ ꓐꓯ ꓘꓶꓽ ꓖꓳ ꓟ ꓔꓯ ꓑ ꓙꓽ ꓡꓰ ꓕꓲ ꓖꓼ ꓠꓲ-ꓠꓲ-ꓪꓰ ꓢꓴ ꓮꓽ ꓙꓵ ꓠꓽ ꓠꓲ ꓑꓶꓸ ꓡꓰ ꓟ ꓤꓶꓻ ꓦꓬꓼ ꓠꓬꓲ ꓔꓯ ꓘꓳ ꓣꓴ ꓟꓶ ꓗꓷ ꓢꓲ ꓠꓲ ꓪꓴ-ꓢ ꓐꓯ ꓟꓴ ꓘꓶꓽ ꓗꓪ ꓚꓳ ꓡꓲ ꓣꓳ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓲꓸ ꓟꓲ ꓬꓲ ꓦꓬꓼ ꓠꓬꓲ ꓙꓳˍ ꓢ ꓠꓲ ꓠꓴ ꓟ ꓫꓬꓹ ꓧꓪ ꓐꓴ꓿ ꓦꓬꓼ ꓠꓬꓲ ꓙꓳˍ ꓐꓯ ꓠꓴ ꓠꓲ ꓦꓬꓼ ꓠꓬꓲ ꓠꓶꓽ ꓡꓳꓸ ꓟ ꓖꓶ ꓐꓯ꓾ ꓦꓬꓼ ꓠꓬꓲ ꓙꓳˍ ꓢ ꓖꓶ ꓐꓯ ꓮ ꓡꓲ ꓮꓽ ꓢꓯꓼ ꓟꓲ ꓟꓲ ꓠꓽ ꓠꓲ ꓓꓵꓽ ꓙꓽ ꓟꓶ ꓓꓴ ꓔꓬ ꓥꓳ ꓡꓰ꓿ ꓳ ꓡꓰ ꓡ ꓐꓯ ꓖꓶ ꓢꓲ ꓒꓽ ꓦꓬꓼ ꓢꓲ ꓒꓽ ꓬꓲ ꓠꓬꓲ ꓟ ꓠꓽ ꓠꓲ ꓕꓲ ꓔꓴ ꓘꓳꓼ ꓕꓽ ꓢꓲ ꓕꓲ ꓠꓬꓲ ꓡꓰ ꓐꓰ ꓔ ꓙꓳ꓿ ꓦ ꓑꓸ ꓣꓳ ꓕꓲ ꓔꓴ ꓘꓳꓼ ꓟ ꓔꓯ ꓬꓲ ꓕꓲ ꓠꓬꓲ ꓢꓳꓽ ꓦ ꓡꓰ ꓟꓽ ꓢꓷ ꓮ ꓟꓬ ꓙꓳˍ ꓥ ꓐꓯ ꓟꓽ ꓗꓴꓸ ꓔ꓿ ꓳ ꓡꓰ ꓡ ꓐꓯ ꓖꓶ ꓣꓳ ꓫꓵꓻ ꓦꓬꓼ ꓠꓬꓲ ꓟ ꓔꓯ ꓠꓽ ꓠꓲ ꓣꓳ ꓟꓽ ꓢꓷ ꓔꓳꓸ ꓫꓬ ꓟ ꓥ ꓠꓲ ꓠꓴ ꓟ ꓫꓬꓹ ꓧꓪ ꓐꓴ꓿ ꓮ ꓟ ꓖ ꓣꓳ ꓮ ꓖ ꓕꓲ ꓕꓲ ꓡꓯꓼ ꓠꓬꓲ ꓕꓲ ꓕꓱ ꓮ ꓟ ꓗꓪ ꓠꓬꓲ ꓢ ꓐꓴ ꓔꓯ ꓖꓯ ꓦ ꓑꓸ ꓠꓴ ꓕꓲ ꓗꓪ ꓚꓴ ꓓꓳ ꓕꓽ ꓠꓴ ꓖꓪ ꓕꓲ ꓣꓳ ꓟ ꓮ ꓡꓲ ꓗ ꓬꓰ ꓐꓯ ꓠꓴ ꓣꓳ ꓟꓽ ꓢꓷꓸ ꓔ ꓤꓶꓻ ꓦꓬꓼ ꓠꓬꓲ ꓕꓱ ꓟ ꓠꓽ ꓠꓲ ꓮꓸ ꓓꓲꓽ ꓔꓲ ꓕꓶꓸ ꓣꓳ ꓫꓬ꓿ ꓳ ꓟ ꓑꓶꓸ ꓓꓴ ꓠꓲ ꓠꓲꓸ ꓟꓲ ꓪꓴ-ꓢ ꓐꓯ ꓘꓶ ꓕꓱ ꓟ ꓔꓯ ꓑ ꓙꓽ ꓟꓶ ꓔ ꓠꓴ ꓤꓶꓻ ꓦꓬꓼ ꓔꓯ ꓔ ꓕ ꓛꓲ ꓑꓶꓸ ꓤ ꓥꓳ ꓡꓰ ꓖꓳ ꓪꓴꓽ ꓟ ꓬꓰ-ꓢꓴ ꓡꓰ ꓠꓲ ꓑꓶꓸ ꓡꓰ ꓕꓽ ꓠꓽ ꓠꓲ ꓠꓲꓸ ꓟꓲ ꓣꓳ ꓐꓴ ꓦ ꓠꓯꓸꓼ ꓗꓪ ꓪꓴ-ꓢ ꓤ ꓠꓱ ꓐꓴ ꓠꓽ ꓠꓲ ꓟꓽ ꓑꓶꓸ ꓡꓰ ꓮ ꓡꓲ ꓬꓰ ꓠꓬ ꓐꓯ꓿ ꓳ ꓡꓰ ꓡ ꓐꓯ ꓖꓶ ꓦ ꓠꓯꓸꓼ ꓗꓪ ꓖꓳ ꓪꓴꓽ ꓟ ꓟꓽ ꓗꓷ ꓡꓰ ꓠꓹ ꓟ ꓐꓱ ꓠꓽ ꓠꓲ ꓮꓽ ꓘꓶꓸ ꓬꓰ ꓚꓰꓼ ꓥ ꓮꓽ ꓘꓶꓸ ꓤ ꓟꓳ ꓠꓽ ꓔ ꓐꓯ ꓠꓹ ꓟꓽ ꓔꓳꓸ ꓫꓵꓽ ꓕꓽ ꓐꓯ ꓕꓱ ꓠꓹ ꓟꓽ ꓔꓳꓸ ꓫꓵꓽ ꓕꓽ ꓐꓯ ꓢꓰꓼ ꓮꓽ ꓗꓳ ꓡ ꓠꓹ ꓔꓳꓸ ꓫꓵꓽ ꓣꓳ ꓗꓳ ꓡꓳ ꓗꓪ ꓫꓵꓽ ꓪꓴꓻ ꓓꓳ ꓡ ꓠꓹ ꓔꓳꓸ ꓫꓵꓽ ꓥꓳ ꓐꓯ ꓔ ꓠꓽ ꓠꓲ ꓪꓴꓸ ꓟ ꓕꓽ ꓚ ꓔꓯ ꓪꓴꓸ ꓟ ꓠꓽ ꓠꓲ ꓣꓳ ꓦ ꓠꓯꓸꓼ ꓗꓪ ꓑꓶꓸ ꓡꓰ ꓓꓴ ꓟ ꓥꓳ ꓠꓲ ꓠꓴ ꓟ ꓫꓬꓹ ꓧꓪ ꓐꓴ꓿ ꓪꓴꓸ ꓟ ꓑꓶꓸ ꓓꓴ ꓠꓲꓹ ꓟꓲ ꓑꓶꓸ ꓡꓰ ꓟ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓙꓰ ꓔꓬ ꓢꓴ ꓮꓽ ꓟꓬꓹ ꓣꓳ ꓔꓯ ꓣꓳ ꓐꓳ ꓢꓳ ꓗꓷ ꓪ꓿ ꓠꓲꓹ ꓟꓲ ꓠꓴ ꓮ ꓡꓲ ꓫꓵꓽ ꓕꓲ ꓫꓵꓽ ꓟ ꓜꓽ ꓜꓽ ꓥ꓿ ꓥꓪ ꓤꓶꓻ ꓦꓬꓼ ꓠꓬꓲ ꓠꓬ ꓪꓴ-ꓢ ꓐꓯ ꓘꓶ ꓕꓱ ꓟ ꓔꓯ ꓑ ꓙꓽ ꓡꓰ ꓟ ꓑꓶꓸ ꓓꓴ ꓥꓪ ꓤꓶꓻ ꓦꓬꓼ ꓠꓬꓲ ꓠꓲꓸ ꓟꓲ ꓟꓶꓽ ꓘꓶꓽ ꓗꓪ ꓚꓳ ꓥ ꓑꓶꓸ ꓡꓰ ꓝꓲ ꓐꓯ ꓠꓲ ꓠꓴ ꓪꓽ ꓓꓵꓽ ꓙꓽ ꓟꓶ꓿ ꓘꓳ ꓡꓱ ꓕꓱ ꓟ ꓟꓽ ꓞꓰꓹ ꓬꓰ ꓕ ꓡꓰ ꓘꓳ ꓫꓵꓽ ꓗꓪ ꓟꓽ ꓓꓵꓽ ꓬꓰ ꓕ ꓡꓰ ꓥ ꓤꓶꓻ ꓦꓬꓼ ꓠꓬꓲ ꓕꓱ ꓟ ꓔꓯ ꓑꓶꓸ ꓝꓲ ꓐꓯ ꓠꓲ ꓠꓴ ꓓꓵꓽ ꓙꓽ ꓐꓯ꓿ ꓠꓵꓻ ꓠꓲꓹ ꓠꓯꓸꓼ ꓗꓪ ꓡꓯꓼ ꓫꓵ ꓙꓰ ꓡꓯ ꓠꓲ ꓠꓴ ꓟ ꓫꓬꓹ ꓧꓪ ꓐꓴ꓿ ꓧꓶꓸ ꓕꓯ ꓗꓳꓸ ꓡ ꓕꓯ ꓥ ꓦꓲ ꓢꓲ ꓒꓽ ꓔꓯ ꓠꓲꓹ ꓠꓵ ꓟꓽ ꓪ ꓕꓽ ꓠꓲꓹ ꓟꓲ ꓗꓪ ꓑꓳꓸ ꓥ ꓘꓶꓸ ꓠꓲꓹ ꓠꓵ ꓠꓹ ꓔ꓿ ꓳ ꓒꓴ ꓒꓴ ꓡꓳ ꓫꓵꓽ ꓥꓳ ꓫꓬꓹ ꓠꓲ ꓠꓲ ꓮ ꓥ ꓦꓲ ꓢꓲ ꓒ ꓪꓴꓸ ꓒꓴ ꓟꓽ ꓒꓴ ꓡ ꓢ ꓮ ꓔꓲ ꓜꓲꓽ ꓠꓬ ꓢꓯꓼ ꓕꓽ ꓐꓯ ꓠꓲ ꓠꓴ ꓟ ꓫꓬꓹ ꓧꓪ ꓐꓴ꓿ ꓦ ꓑꓸ ꓕꓲ ꓑ ꓡꓰ ꓮꓸ ꓫꓵ ꓦꓬꓼ ꓠꓬꓲ ꓔꓳꓹ ꓜꓳꓽ ꓐꓯ ꓠꓴ ꓣꓳ ꓟꓽ ꓢꓷꓸ ꓔ ꓟ꓿ ꓣꓳ ꓡꓰ ꓜꓲꓼ ꓧꓳ ꓠꓹ ꓟ ꓦꓬꓼ ꓠꓬꓲ ꓠꓽ ꓠꓲ ꓮꓽ ꓟꓬꓹ ꓟꓽ ꓙꓳ ꓢꓴ ꓟꓵꓽ ꓗꓪ ꓠꓽ ꓠꓲ ꓜꓲꓼ ꓧꓳ ꓟꓴ ꓢꓯꓸ ꓡꓰ ꓜꓲꓼ ꓧꓳ ꓥꓪ ꓟꓽ ꓓ꓿ 12 ꓦ ꓟ ꓕꓱ ꓟ ꓘꓴꓽ ꓠꓯꓸꓼ ꓗꓪ ꓢꓲ ꓒꓽ ꓬꓰ-ꓢꓴ ꓙꓲ-ꓢꓴ ꓠꓽ ꓠꓲ ꓥꓪ ꓐꓱ ꓶ ꓦꓵꓻ ꓡ ꓗꓷꓳ ꓐꓯ ꓓꓴ ꓟ ꓔꓯ ꓚꓵꓸ ꓟꓶ ꓓꓴ ꓐꓯ ꓢꓲ ꓠꓲ ꓕꓲ ꓗꓹ ꓕꓲ ꓗꓹ ꓢꓰꓹ ꓪꓰ ꓤ ꓐꓳ ꓬꓰ ꓖꓴ꓿ ꓳ ꓟ ꓑꓶꓸ ꓓꓴ ꓠꓲ ꓠꓴ ꓠꓲꓹ ꓟ ꓕꓱ ꓟ ꓔꓯ ꓠꓲꓹ ꓟꓲ ꓟꓽ ꓐꓳ ꓝꓲ ꓢ ꓕꓽ ꓕꓲ ꓑ ꓟ ꓐꓳ ꓝꓲ ꓐꓯ꓿ ꓠꓴ ꓠꓲꓹ ꓟ ꓔꓯ ꓠꓲ ꓐꓳ ꓓꓳ ꓕꓲ ꓗꓹ ꓬꓰ ꓡꓯ ꓠꓲ ꓠꓴ ꓟ ꓫꓬꓹ ꓧꓪ ꓐꓴ꓿ ꓡꓳ ꓟꓳ ꓢꓴ ꓥ ꓕ ꓑꓳꓸ ꓠꓲꓹ ꓒꓴ ꓢ ꓓꓴ ꓗꓹ ꓛꓲ ꓓꓴ ꓒꓬꓱꓼ ꓡ ꓝꓲ꓿ ꓠꓴ ꓔꓯ ꓘꓲ-ꓢꓲ-ꓟ ꓦꓬꓼ ꓠꓬꓲ ꓛꓲ ꓡꓳ ꓕꓯ ꓪꓴ-ꓢ ꓟꓸ ꓟꓲ ꓘꓲ-ꓢꓲ-ꓟ ꓟꓸ ꓟꓲ ꓟꓽ ꓚ ꓡ ꓢꓲ ꓕꓽ ꓓꓵꓽ ꓙꓽ ꓟꓶ꓿ ꓘꓲ-ꓢꓲ-ꓟ ꓟꓸ ꓟꓲ ꓕꓯꓽ ꓢꓲ ꓪꓽ ꓠꓬꓲ ꓓꓴ ꓪ ꓠꓲ ꓑꓶꓸ ꓡꓰ ꓟ ꓤꓶꓻ ꓦꓬꓼ ꓠꓬꓲ ꓢꓲ ꓥ꓿ ꓠꓴ ꓘꓲ-ꓢꓲ-ꓟ ꓓꓵꓽ ꓡ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓔꓯ ꓥ ꓘꓳ ꓣꓴ ꓢꓲ ꓥ ꓤꓶꓻ ꓦꓬꓼ ꓠꓬꓲ ꓕꓱ ꓟ ꓔꓯ ꓑꓶꓸ ꓡꓰ ꓝꓲ ꓐꓯ ꓓꓴ ꓟ ꓠꓽ ꓠꓲ ꓣꓳ ꓠꓯꓸꓼ ꓗꓪ ꓟꓽ ꓓ ꓟꓽ ꓢ ꓬꓰ ꓠ ꓔꓳꓸ ꓫꓬ꓿ ꓳ ꓟ ꓑꓶꓸ ꓓꓴ ꓐꓯ ꓘꓶ ꓕꓱ ꓟ ꓑ ꓙꓽ ꓢꓴ ꓥ ꓕ ꓑꓳꓸ ꓠꓽ ꓠꓲ ꓠꓴ ꓤꓶꓻ ꓦꓬꓼ ꓠꓬꓲ ꓟ ꓗꓪ ꓠꓲꓸ ꓟꓲ ꓟꓶꓽ ꓗꓷ ꓡꓰ ꓑꓶꓸ ꓝꓲ꓿ ꓕꓱ ꓟ ꓑꓶꓸ ꓓꓴ ꓠꓲ ꓑꓶꓸ ꓡꓰ ꓕꓽ ꓢꓲ ꓠꓴ ꓔꓯ ꓡꓳꓸ ꓟꓳ ꓢꓴ ꓥ ꓕ ꓑꓳꓸ ꓠꓽ ꓠꓲ ꓠꓲꓹ ꓒꓴ ꓢ ꓡꓰ ꓥ ꓗꓹ ꓛꓲ ꓟ ꓐꓯ ꓓꓴ ꓟ ꓔꓯ ꓟꓳꓻ ꓪ ꓡꓰ ꓝꓲ ꓐꓯ ꓠꓯ ꓖꓯ ꓟ ꓥ꓿ ꓠꓴ ꓦꓲ ꓘꓴꓽ ꓗꓪ ꓫꓸ ꓓꓴ ꓠꓴ ꓦꓲ ꓘꓴꓽ ꓗꓪ ꓐꓯ ꓡꓯꓽ ꓘꓳ ꓓꓴ ꓮ ꓟꓬ ꓙꓳˍ ꓟꓲ ꓢꓴ ꓟꓲꓽ ꓙꓬ ꓗꓪ ꓛꓲ ꓡ ꓕꓯ ꓪꓽ ꓢꓯꓸ ꓐꓽ ꓠꓲꓽ ꓗ ꓡ ꓓꓴ ꓟ ꓕꓱ ꓟ ꓠꓽ ꓠꓲ ꓑꓶꓸ ꓡꓰ ꓟ ꓤꓶꓻ ꓦꓬꓼ ꓠꓬꓲ ꓥ꓿ ꓧꓶꓸ ꓕꓯ ꓕꓽ ꓟꓽ ꓕꓱ ꓧꓳ ꓠꓲ ꓮ ꓬꓲ ꓕꓲ ꓕꓲ ꓣꓳ ꓟ ꓔꓯ ꓜꓲꓽ ꓖꓶ ꓜꓲꓽ ꓟꓽ ꓓꓳ ꓐꓯ ꓠꓲ ꓐꓯ ꓗꓷˍ ꓟꓲ ꓠꓲꓸ ꓟꓲ ꓗꓪ ꓚꓳ ꓐꓯ ꓘꓶ ꓕꓱ ꓟ ꓔꓯ ꓟꓳꓻ ꓕꓽ ꓳ ꓥ ꓠꓽ ꓠꓲ ꓙꓲ-ꓢꓴ ꓔꓯ ꓢꓷꓸ ꓓꓳ ꓫꓵꓽ ꓙꓲ-ꓢꓴ ꓥꓪ ꓠꓯꓸꓼ ꓗꓪ ꓔꓬ ꓟ ꓑꓶꓸ ꓓꓴ ꓥ ꓤꓶꓻ ꓦꓬꓼ ꓠꓬꓲ ꓕꓱ ꓟ ꓔꓯ ꓑꓶꓸ ꓡꓰ ꓝꓲ ꓠꓽ ꓔ꓿ ꓟꓽ ꓪꓽ ꓧꓳ ꓡꓯ ꓠꓲꓸ ꓟꓲ ꓟꓶꓽ ꓘꓶꓽ ꓗꓪ ꓚꓳ ꓟ ꓪꓽ ꓧꓳ ꓡꓯ ꓠꓲ ꓠꓴ ꓟ ꓫꓬꓹ ꓧꓪ ꓐꓴ꓿ ꓳ ꓡꓱ ꓕꓱ ꓡꓱ ꓐꓯ ꓖꓶ ꓠꓲꓹ ꓫꓵˍ ꓢꓯꓼ ꓖꓶ ꓠꓲꓹ ꓫꓵˍ꓿ ꓬꓲ ꓣꓳ ꓔꓶ ꓔꓶ ꓔꓯ ꓖꓴ ꓢꓲ ꓠꓲ ꓕꓱ ꓓꓴ ꓠꓽ ꓠꓲ ꓟꓽ ꓙꓳ꓿ ꓮꓸ ꓫꓵ ꓪꓴꓸ ꓠꓬ ꓐꓯ ꓠꓬ ꓙꓲ-ꓢꓴ ꓠꓯꓸꓼ ꓗꓪ ꓕꓲ ꓡꓰˍ ꓔꓲ ꓥ꓿ ꓳ ꓟ ꓑꓶꓸ ꓓꓴ ꓠꓲ ꓮ ꓟꓲ ꓟꓬꓽ ꓥ ꓔꓯ ꓙꓲ ꓙꓲ ꓕꓱ ꓫꓬꓼ ꓬꓲ ꓥ ꓔꓯ ꓕꓱ ꓫꓬꓼ ꓕꓽ ꓙꓽ ꓟꓶ ꓢꓲ ꓪꓴ-ꓢ ꓐꓯ ꓘꓶ ꓠꓯꓸꓼ ꓗꓪ ꓙꓳˍ ꓠꓴ ꓟ ꓠꓲ ꓑꓶꓸ ꓡꓰ ꓝꓲ ꓠꓲꓹ ꓫꓵˍ ꓢꓲ ꓠꓲ ꓮꓽ ꓙꓵ ꓢꓴ ꓐꓴ ꓔꓯ ꓑꓶꓸ ꓡꓰ ꓠꓹ ꓟ ꓐꓱ ꓶ ꓥ ꓠꓲ ꓠꓴ ꓪꓽ ꓔꓯ ꓚ ꓩꓴ ꓡ ꓕꓽ ꓠꓲ ꓥ ꓠꓲ ꓠꓴ ꓪꓽ ꓔꓯ ꓕꓲ ꓠꓬꓲ ꓖꓪ ꓡꓰ ꓥ ꓔꓯ ꓡꓲ ꓠꓬꓲ ꓡ ꓡ ꓠꓬꓲ ꓫꓵꓽ ꓥ ꓠꓲ ꓠꓴ ꓟ ꓫꓬꓹ ꓪ ꓐꓴ꓿ ꓳ ꓟ ꓑꓶꓸ ꓓꓴ ꓕꓲ ꓡꓲ ꓠꓬꓲ ꓟ ꓔꓯ ꓢꓲ ꓥ ꓜꓴ ꓠ ꓔꓳꓸ ꓫꓬ ꓠꓴ ꓪꓽ ꓠꓲ ꓐꓯ ꓡ ꓓꓴ ꓔꓯ ꓥ ꓜꓴ ꓟꓽ ꓛꓵ꓿ ꓠꓴ ꓪꓽ ꓜꓴ ꓠꓲ ꓕꓲ ꓘꓶꓽ ꓔꓲ ꓐꓯ ꓡ ꓪꓴ ꓢꓯꓸ ꓥ ꓔꓯ ꓖꓶ ꓬꓲ ꓔꓲ ꓥ ꓠꓲ ꓟ ꓘꓴ ꓠꓯꓸꓼ ꓗꓪ ꓗꓹ ꓬꓯꓼ ꓓꓴ ꓠꓲ ꓮꓽ ꓟꓯꓹ ꓫꓵꓽ ꓔꓲ ꓗ ꓡ ꓪꓴ ꓢꓯꓸ ꓥꓳ ꓡꓰ꓿ ꓳ ꓟ ꓑꓶꓸ ꓓꓴ ꓠꓲ ꓤꓶꓻ ꓦꓬꓼ ꓠꓬꓲ ꓗꓪ ꓙꓲ-ꓢꓴ ꓐꓯ ꓘꓶ ꓕꓱ ꓟ ꓔꓯ ꓑ ꓙꓽ ꓟꓶ ꓕꓯ ꓤꓶꓻ ꓦꓬꓼ ꓠꓬꓲ ꓗꓪ ꓑꓶꓸ ꓡꓰ ꓝꓲ ꓪꓽ ꓘꓴ ꓠꓲ ꓐꓹ ꓐ ꓪꓴ-ꓢ ꓠꓴ ꓔꓯ ꓫꓸ ꓟꓳ꓿ ꓠꓬꓲꓸ ꓠꓬꓲ ꓟꓶꓽ ꓘꓶꓽ ꓗꓪ ꓐꓹ ꓐ ꓪꓴ-ꓢ ꓥꓪ ꓠꓴꓽ ꓤꓶꓻ ꓦꓬꓼ ꓠꓬꓲ ꓠꓯꓸꓼ ꓗꓪ ꓑꓶꓸ ꓡꓰ ꓠꓹ ꓟ ꓐꓯ ꓘꓶ ꓕꓱ ꓟ ꓔꓯ ꓥꓪ ꓠꓴꓽ ꓘꓳ ꓣꓴ ꓟꓶ ꓗꓷ ꓪ꓿ ꓮꓽ ꓠꓱ ꓬꓰ-ꓢꓴ ꓟꓲ ꓠꓯ ꓗꓪ ꓔꓬ ꓟ ꓦꓬꓼ ꓠꓬꓲ ꓗꓪ ꓠꓴ ꓔꓯ ꓜꓲ ꓡ ꓢꓴ ꓥ ꓕ ꓑꓳꓸ ꓠꓽ ꓠꓲ ꓟꓽ ꓑꓶꓸ ꓡꓰ ꓡꓰ ꓤꓶꓻ ꓦꓬꓼ ꓠꓬꓲ ꓔꓯ ꓟꓽ ꓖꓰ ꓝꓲˍ꓿ ꓠꓻ ꓒꓬꓽ ꓙꓳ ꓢꓴ ꓡꓰ ꓠꓴ ꓟꓲꓽ ꓙꓬ ꓗꓪ ꓒ ꓛꓲ ꓡ ꓕꓽ ꓠꓲ ꓫꓬꓼ ꓗ ꓡꓰ ꓢꓲ ꓠꓲ ꓡꓽ ꓬꓲ ꓪꓸ ꓑꓶꓸ ꓡꓰ ꓐꓯ ꓖꓴ ꓟꓽ ꓓ ꓐꓹ ꓐ ꓪꓴ-ꓢ ꓪꓽ ꓖꓳ ꓟ ꓑꓶꓸ ꓓꓴ ꓫꓸ ꓟꓳ꓿ ꓥꓪ ꓠꓴꓽ ꓠꓲꓹ ꓟꓲ ꓟꓶ ꓗꓷ ꓠꓴ ꓐꓯ ꓘꓶ ꓕꓳ ꓟ ꓔꓯ ꓚꓵꓸ ꓟꓶ ꓠꓹ ꓟ ꓐꓱ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓥꓪ ꓠꓴꓽ ꓬꓲꓼ ꓬꓰ ꓟ ꓝꓲꓸ ꓗꓪ ꓟꓲꓽ ꓟꓳꓸ ꓖꓶ ꓡꓯ꓿ ꓐꓹ ꓐ ꓪꓴ-ꓢ ꓠꓴ ꓔꓯ ꓫꓸ ꓟꓳ꓿ ꓟꓽ ꓟꓲ ꓡꓰ ꓠꓹ ꓟ ꓔꓳꓹ ꓠꓷꓼ ꓖꓶ ꓡꓯ ꓐꓰ ꓶꓼ ꓓꓰꓽ ꓪꓽ ꓘꓴ ꓒꓵꓽ ꓟ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿